ꓮꓽ ꓙꓵ ꓢꓴ ꓔꓯ ꓧꓪꓹ ꓧꓪ ꓪꓴ-ꓢ ꓣꓱꓽ ꓛꓰˍ ꓐꓰ ꓢꓲ ꓡꓲ ꓟ ꓟꓶ ꓡꓰ ꓞꓲ ꓐꓰ ꓐꓯ ꓩꓴ ꓡ ꓥꓳ꓿ ꓠꓬꓲ ꓟꓲ ꓕꓱ ꓕꓲ ꓙꓵꓹ ꓗꓪ ꓣꓳ ꓪꓴ-ꓢ ꓐꓯ ꓘꓶꓽ ꓗꓪ ꓐꓰ ꓙꓻ ꓡꓯꓽ ꓘꓳˍ ꓠꓹ ꓟ ꓟꓸ ꓟꓲ ꓠꓬ ꓬꓰ-ꓢꓴ ꓐꓱ ꓶ ꓔꓬ ꓖꓴ ꓙꓳˍ ꓡ꓾ ꓠꓴ ꓠꓲꓹ ꓟ ꓠꓯꓸꓼ ꓗꓪ ꓙꓳˍ ꓡ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓡꓴꓽ ꓘꓹ 2 ꓕꓱ 7 ꓝꓲꓸ ꓗꓪ ꓕꓱ ꓡꓱ ꓐꓳ ꓔ ꓡꓳ꓿ ꓠꓶꓽ ꓧꓪ ꓦꓲ ꓗꓪ ꓬꓲ ꓪꓽ ꓔꓬ ꓖꓴ ꓟꓽ ꓙꓳˍ ꓠꓬꓲ ꓙꓱꓽ ꓜꓽ ꓦꓲ ꓗꓪ ꓦꓵꓻ ꓔ ꓡꓳ꓿ ꓦꓵꓻ ꓗꓷ ꓢꓲ ꓡꓴ ꓕꓴ ꓗꓪ ꓫꓵꓸ ꓔ ꓥ꓿ ꓠꓶꓽ ꓧꓪ ꓦꓲ ꓗꓪ ꓔꓬ ꓖꓴ ꓟꓽ ꓙꓳ꓾ ꓬꓰ-ꓢꓴ ꓐꓱ ꓶ ꓔꓬ ꓖꓴ ꓟꓽ ꓙꓳ ꓐꓯˍ ꓟ ꓗꓪ ꓐꓰ ꓙꓻ ꓡꓯꓽ ꓘꓳ ꓙꓰˍ ꓥꓳ꓿ ꓠꓴ ꓠꓲꓹ ꓟ ꓥꓪ ꓠꓲꓹ ꓟ ꓠꓯꓸꓼ ꓗꓪ ꓢꓲ ꓒꓽ ꓬꓰ-ꓢꓴ ꓐꓱ ꓶ ꓔꓬ ꓖꓴ ꓙꓳˍ ꓡ ꓐꓯˍ ꓟ ꓗꓪ ꓐꓰ ꓬꓲ ꓪꓴꓸ ꓕꓲ ꓘꓶꓽ ꓗꓪ ꓠꓬ ꓔꓬ ꓖꓴ ꓟꓽ ꓙꓳ ꓢꓴ꓾ ꓬꓰ-ꓢꓴ ꓐꓱ ꓶ ꓔꓬ ꓖꓴ ꓟꓽ ꓙꓳ ꓢꓴ ꓠꓬ ꓮꓽ ꓟ ꓥ ꓡ ꓐꓯ ꓕꓽ ꓠꓬ ꓬꓰ-ꓢꓴ ꓐꓱ ꓶ ꓔꓬ ꓖꓴ ꓟꓽ ꓙꓳˍ ꓟ ꓠꓬ ꓙꓱ-ꓣꓴ-ꓢ-ꓡꓱ ꓗꓪ ꓟ ཚོ ꓪꓴꓽ ཚོ ꓟ ꓐꓴ ꓠꓯꓸꓼ ꓗꓪ ꓬꓰ-ꓢꓴ ꓐꓱ ꓶ ꓔꓬ ꓖꓴ ꓟꓽ ꓙꓳˍ꓿ ꓕꓲ ꓖ ꓕꓲ ꓣꓳ ꓤ ꓠꓽ ꓙꓳˍ ꓐꓷˍ ꓥꓳ꓿ ꓖꓳ ꓡꓱ ꓥ ꓟꓲ ꓟꓬꓽ ꓟꓬꓽ ꓠꓬꓲ ꓟ ꓟꓽ ꓙꓳ ꓐꓰ ꓢꓷ ꓪ ꓓꓻˍ ꓡꓳ꓿ ཙꓲ ꓓꓴ 7 ꓕꓱ 57 ꓝꓲꓸ ꓠꓯꓸꓼ ꓗꓪ ꓬꓰ-ꓢꓴ ꓟꓴꓽ ꓗꓪ ꓓꓯ ꓗꓸ ꓠꓯꓸ ꓟꓲꓽ ꓙ ꓢꓲ-ꓔꓲ-ꓩ ꓡꓰ ꓟꓸ ꓟꓲ ꓚ ꓩꓴ ꓡ ꓢꓲ ꓢꓯꓼ ꓟꓬ ꓝꓸ ꓟ ꓬꓰ-ꓢꓴ ꓟꓸ ꓟꓲ ꓶꓼ ꓓꓳ ꓫꓱꓹ ꓓꓳ ꓟꓸ ꓟꓲ ꓕꓱ ꓟ ꓚ ꓩꓴ ꓡ ꓕꓯ ꓢꓲ-ꓔꓲ-ꓩ ꓚˍ ꓟ ꓐꓯ ꓘꓶꓽ ꓔꓯ ꓠ ꓠꓹ ꓠꓲꓹ ꓟꓽ ꓫꓸ꓿ ꓬꓰ-ꓢꓴ ꓔꓯ ꓘꓳ ꓣꓴ ꓠꓲꓹ ꓟꓽ ꓫꓸ꓿ ꓠꓸ ꓑꓳ ꓞꓲꓽ ꓢꓲ ꓠꓲ ꓠꓬꓲꓽ ꓐꓽ ꓡꓱꓸꓼ ꓠꓸ ꓑꓳ ꓞꓲꓽ ꓔ ꓢꓲ ꓠꓲ ꓢꓲ-ꓔꓲ-ꓩ ꓔꓯ ꓓꓱꓽ ꓩꓴ ꓗꓷ ꓢꓲ ꓠꓲ ꓙꓱ-ꓣꓴ-ꓢ-ꓡꓱ ꓬꓲ ꓐꓽ ꓢꓲ ꓗꓪ ꓛꓲ ꓡ ꓕꓽ ꓮꓽ ꓙꓵ ꓢꓴ ꓠꓲ ꓡꓳ ꓓꓰ ꓡꓳ ꓢꓲ ꓠꓲ ꓢꓲ-ꓔꓲ-ꓩ ꓔꓯ ꓢꓰꓼ ꓗꓷꓳ꓿ ꓬꓰ-ꓢꓴ ꓶꓼ ꓓꓳ ꓫꓱꓹ ꓓꓳ ꓚ ꓢꓴ ꓔꓯ ꓕꓱ ꓡꓱ ꓟꓽ ꓘꓳ ꓣꓴˍ ꓕꓯ ꓬꓰ-ꓢꓴ ꓐꓱ ꓶ ꓔꓬ ꓖꓴ ꓟꓽ ꓙꓳ ꓡꓰꓳ꓿ ꓙꓱ-ꓣꓴ-ꓢ-ꓡꓱ ꓢꓴ ꓐꓱ ꓶ ꓥ ꓟꓲ ꓕꓱ ꓡꓱ ꓗꓹ ꓥ꓿ ꓖꓳ ꓟ ꓡꓰ ꓟꓽ ꓞꓲ ꓗꓸ ꓠꓯꓸ ꓬꓰ-ꓢꓴ ꓬꓲ ꓟꓶꓽ ꓗꓪ ꓛꓲ ꓡ ꓕꓯ ꓥ ꓟꓲ ꓒꓲ-ꓡ ꓟꓲꓽ ꓙꓬ ꓗꓪ ꓛꓲ ꓕꓯ ꓐ-ꓣ-ꓐ ꓔꓯ ꓩꓴ ꓗꓷ ꓡꓰ ꓐꓯ꓾ ꓬꓰ-ꓢꓴ ꓔꓯ ꓩꓴ ꓗꓷ ꓡꓰ ꓐꓯ ꓐꓯ ꓕꓽ ꓐ-ꓣ-ꓐ ꓠꓬ ཚོ ꓘꓴꓽ ཚོ ꓠꓯ ꓟꓽ ꓙꓲ ꓢꓴ ཚོ ꓡ ཚོ ꓗ ꓡ ꓥ ꓪ꓿ ꓖꓳ ꓡꓱ ꓥ ꓟꓲ ཚོ ꓤ ꓢꓰꓼ ꓢꓴ ꓐꓱ ꓓꓴꓽ ꓗꓪ ꓐꓱ ꓔ ꓟ ꓔꓯ ꓥꓪ ꓠꓴꓽ ꓠꓽ ꓐ-ꓣ-ꓐ ꓔꓯ ꓠꓵˍ ꓡꓳ꓾ ꓬꓰ-ꓢꓴ ꓔꓯ ꓟꓽ ꓠꓵ ꓐꓯꓳ꓿ ꓬꓰ-ꓢꓴ ꓐꓱ ꓶ ꓔꓬ ꓖꓴ ꓟꓽ ꓙꓳ꓿ ꓙꓱ-ꓣꓴ-ꓢ-ꓡꓱ ꓢꓴ ꓐꓱ ꓶ ꓠꓬ ꓬꓰ-ꓢꓴ ꓔꓬ ꓠꓹ ꓟ ꓔꓬ ꓟꓽ ꓠꓸ ꓟ ꓡꓳ ꓒꓱ ꓕꓲ ꓟ ꓗꓷ ꓡꓰ ꓪ꓿ ꓪꓴꓸ ꓟ ꓠꓬ ꓔꓬ ꓖꓴ ꓟꓽ ꓙꓳ ꓢꓴ꓾ ꓬꓰ-ꓢꓴ ꓔꓯ ꓟꓽ ꓘꓳ ꓣꓴ ꓢꓴ꓾ ꓟꓽ ꓘꓳ ꓣꓴˍ ꓟ ꓡꓰ ꓟꓽ ꓞꓲ ꓗꓸ ꓧꓪ ꓢꓴ꓾ ꓢꓰꓼ ꓠꓲꓹ ꓫꓵ ꓢꓴ꓾ ꓔꓳꓹ ꓠꓲꓹ ꓫꓵ ꓢꓴ ꓕꓱ ꓡꓱ ꓔ ꓐꓷ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓶꓼ ꓓꓳ ꓫꓱꓹ ꓓꓳ ꓢꓯꓼ ꓟꓬ ꓝꓸ ꓟ ꓟꓸ ꓟꓲ ꓪꓴ-ꓢ ꓐꓯ ꓘꓶ ꓢꓲꓽ ꓫꓬ ꓕꓳ ꓶ ꓔꓯ ꓘꓳ ꓣꓴ ꓡꓯ ꓐꓯ ꓕꓽ ꓮꓽ ꓟ ꓡꓰ ꓘꓳ ꓣꓴ ꓠꓹ ꓟ ꓢꓯꓼ ꓟꓽ ꓙꓳ꓿ ꓕꓲ ꓫꓵꓽ ꓠꓽ ꓬꓴ-ꓓ ꓡ ꓞꓳ ꓦ ꓡꓱ ꓚꓱꓹ ꓬꓲ-ꓢꓷ-ꓡꓰ ꓒꓵꓽ ꓒ ꓚ ꓟꓲꓽ ꓕꓳ ꓶ ꓐꓳ ꓔꓳ ꓫꓵꓽ ꓡꓯ꓿ ꓮꓸ ꓫꓵ ꓣꓳ ꓐꓱ ꓶ ꓮꓸ ꓫꓵ ꓗꓴꓸ ꓙꓲꓽ ꓙꓳˍ ꓡ ꓐꓯ ꓢꓲ ꓠꓲ ꓦ ꓡꓱ ꓚꓱꓹ ꓬꓰ-ꓢꓴ ꓔꓯ ꓦ ꓡꓱˍ ꓟ ꓪꓴ-ꓢ ꓤ ꓠꓱ ꓬꓰˍ ꓟ ꓢꓯꓼ ꓟꓬ ꓝꓸ ꓟ ꓶꓼ ꓓꓳ ꓫꓱꓹ ꓓꓳ ꓕꓱ ꓟ ꓔꓯ ꓟꓲ ꓠꓯ ꓡ ꓞꓳ ꓐꓴ ꓥ ꓟꓲ ꓙꓱ-ꓣꓴ-ꓢ-ꓡꓱ ꓢꓴ ꓡꓰ ꓐꓰ ꓟꓽ ꓘꓳ ꓣꓴˍ꓾ ꓟꓽ ꓘꓳ ꓣꓴˍ ꓟ ꓑꓶꓸ ꓓꓴ ꓪꓴ-ꓢ ꓦꓶꓻ ꓠꓲꓹ ꓠꓬ ꓙꓱ-ꓣꓴ-ꓢ-ꓡꓱ ꓢꓴ ꓔꓯ ꓬꓯꓼ ꓡ ꓟ ꓡꓰ ꓐꓰ ꓮ ꓟꓶ ꓟꓲ ꓠꓯ ꓡ ꓞꓳ ꓔꓯˍ ꓟꓲ ꓬꓯꓼ ꓡ ꓥꓳ꓿ ꓮ ꓡꓲꓳ ꓐꓯ ꓠꓬ ꓙꓱ-ꓣꓴ-ꓢ-ꓡꓱ ꓢꓴ ꓔꓯ ꓠꓬ ꓬꓰ-ꓢꓴ ꓟꓴꓽ ꓗꓪ ꓓꓯ ꓗꓸ ꓠꓯꓸ 40 ꓘꓳꓼ ꓕꓯ ꓣꓳ-ꓟ ꓪ ꓔꓲ ꓟꓯꓼ ꓢꓲꓽ ꓒ ꓓꓽ ꓟ ꓔꓲ ꓔꓳꓼ ꓡ ꓢꓲ ꓠꓲ ꓙꓱ-ꓣꓴ-ꓢ-ꓡꓱ ꓔꓯ ꓒꓬꓹ ꓐꓬ ꓗꓷ ꓪ꓿ ꓒꓬꓹ ꓐꓬ ꓗꓷ ꓗꓸ ꓠꓯꓸ 1948 ꓘꓳꓼ ꓗꓪ ꓢꓲ ꓠꓲ ꓬꓲ-ꓢꓷ-ꓡꓰ ꓗꓴꓷꓼ ꓗꓪ ꓬꓲ ꓪꓽ ꓬꓲꓼ ꓡ ꓢꓲ ꓠꓲ ꓪ ꓔꓲ ꓙꓳ ꓡ ꓓꓴ ꓟ ꓖꓳ ꓗꓪ ꓥꓳ꓿ ꓟꓽ ꓘꓳ ꓣꓴˍ ꓟ ꓦꓬꓼ ꓠꓬꓲ ꓗꓪ ꓠꓬ ꓟꓸ ꓙꓽˍ ꓟ ꓐꓰ ꓘꓶꓻ ꓡꓶꓽˍ ꓟ ꓗꓴꓷꓼ ꓗꓪ ꓔꓬ ꓪ ꓟꓽ ꓓ ꓟ ꓡꓰ ꓐꓰ ꓠꓬꓲꓸ ꓟꓲ ꓶꓼ ꓓꓳ ꓫꓱꓹ ꓓꓳ ꓬꓰ-ꓢꓴ ꓟꓸ ꓟꓲ ꓕꓱ ꓟ ꓔꓯ ꓟꓽ ꓘꓳ ꓣꓴ ꓟꓽ ꓙꓲ ꓟꓽ ꓠ ꓠꓹ ꓕꓯ ꓮ ꓡꓲ ꓥ ꓟꓲ ꓣꓳ ꓐꓱ ꓶ ꓥ ꓟꓲ ꓪꓴ-ꓢ ꓐꓰ ꓔꓬ ꓪ ꓟꓽ ꓓ꓿ ꓛꓬꓼ ꓟꓵꓽ ꓗꓪ ꓕꓲ ꓞꓲꓼ ꓕꓲ ꓑ ꓫꓸ ꓙꓵˍ ꓟ ꓡꓳ ꓐ ꓮꓸ ꓔꓳꓸ ꓗꓪ ꓙꓰ ꓪ ꓓꓴ ꓕꓲ ꓚꓱꓹˍ ꓓꓰꓽ ꓔꓲ ꓥ ꓪ꓿ ꓗꓴ ꓠꓬꓲ ꓟ ꓑꓶꓸ ꓓꓴ ꓠꓬꓲꓸ ꓟꓲ ꓣꓳ ꓘꓳ ꓣꓴ ꓟꓶ ꓡꓰ ꓢꓴ ꓐꓴ ꓠꓽ ꓬꓰ-ꓢꓴ ꓠꓯꓸꓼ ꓗꓪ ꓠꓬ ꓢꓯꓼ ꓟꓬ ꓐꓲ ꓞꓹ꓿ ꓢꓯꓼ ꓟꓬ ꓐꓯˍ ꓟ ꓠꓬ ꓬꓰ-ꓢꓴ ꓔꓯ ꓐꓯ ꓔꓬ ꓫꓵꓽ ꓥꓳ꓿ ꓬꓰ-ꓢꓴ ꓔꓯ ꓠꓴ ꓡꓰ ꓪꓽ ꓡꓰ ꓥ ꓡꓰ ꓪꓽ ꓡꓰ ꓬꓰ-ꓢꓴˍ ꓐꓰ ꓪꓽ ꓡꓯꓽ ꓘꓳˍ ꓕꓯ ꓬꓲ ꓢꓯꓼ ꓟꓬ ꓟ ꓠꓴ ꓔꓯ ꓮꓸ ꓔꓳꓸ ꓙꓽ ꓚꓱꓹ ꓟ ꓬꓲ ꓒꓵꓽ ꓟ ꓔꓯ ꓝꓸ ꓪ ꓡ ꓡ ꓠꓴ ꓔꓯ ꓖꓶ ꓮꓸ ꓔꓳꓸ ꓡ ꓪ ꓡꓰ ꓢꓯꓼ ꓟꓬ ꓟ ꓠꓽ ꓬꓰ-ꓢꓴ ꓗꓪ ꓐꓰ ꓕꓱ ꓡꓰ ꓩꓴ ꓩꓴ ꓡ ꓢꓲ ꓠꓲ ꓮꓽ ꓙꓵ ꓢꓴ ꓢꓯꓼ ꓟꓬ ꓝꓸ ꓟꓶˍ ꓟ ꓠꓬ ꓬꓰ-ꓢꓴ ꓪꓴꓸ ꓠꓬꓲ ꓥ꓿ ꓬꓰ-ꓢꓴ ꓔꓯ ꓙꓵꓻˍ ꓟ ꓗꓪ ꓐꓰ ꓬꓰ-ꓢꓴ ꓔꓯ ꓪꓽ ꓡꓰˍ ꓟ ꓗꓪ ꓐꓰ ꓬꓰ-ꓢꓴˍ ꓐꓰ ꓧꓳꓹ ꓡꓰˍ ꓟ ꓗꓪ ꓐꓰ ꓢꓲˍ ꓡꓰ ꓢꓯꓼ ꓟꓬ ꓝꓸ ꓟꓶ ꓓ ꓥ꓿ ꓬꓰ-ꓢꓴ ꓐꓱ ꓶ ꓔꓬ ꓖꓴ ꓙꓳˍ ꓡ꓿ ꓠꓬꓲꓽ ꓘꓶꓽ ꓕꓲ ꓘꓶꓽ ꓗꓪ ꓠꓬ ꓕꓯꓽ ꓢꓲ ꓒꓬꓱꓽ ꓫꓬꓹ ꓘꓳ ꓣꓴ ꓢꓴ꓿ ꓘꓳ ꓣꓴˍ ꓟ ꓡꓰ ꓐꓰ ꓗꓹ ꓡꓳ꓿ ꓖꓳ ꓡꓱ ꓥ ꓟꓲ ꓘꓴꓽ ꓠꓯꓸꓼ ꓗꓪ ꓟꓽ ꓘꓳ ꓣꓴˍ ꓟ ꓡ ꓞꓳ ꓥ ꓪ꓿ ꓐꓯ-ꓠꓲ-ꓫꓸ ꓟ ꓕꓱ ꓟ ꓠꓬ ꓟꓯꓸ ꓡꓯꓸ ꓟ ꓥꓪꓽ ꓣꓳ꓿ ꓟ-ꓕꓲ 25 ꓕꓱ 1 ꓝꓲꓸ ꓗꓪ ꓐꓰ 13 ꓝꓲꓸ ꓗꓪ ꓛꓲ ꓡꓳꓸ ꓠꓬ ꓕꓯ ꓟꓯꓸ ꓡꓯꓸ ꓒ ꓔꓯ ꓦꓴ ꓠꓬꓹ ꓟ ꓤ ꓟꓶ ꓡꓯꓸ 10 ꓣꓳ ꓟꓸ ꓟꓲ ꓐꓳ ꓔ ꓡꓳ꓿ ꓖꓳ ꓡꓱ ꓥ ꓟꓲ ꓥꓪꓽ ꓣꓳ ꓟ ꓠꓬ ꓟꓯꓸ ꓡꓯꓸ ꓟ ꓔꓲ ꓥꓳ꓾ ꓦ ꓡꓱ ꓢꓴ ꓔꓲ ꓥꓳ꓾ ꓘꓳ ꓣꓴ ꓢꓴ ꓔꓲ ꓥꓳ꓿ ꓖꓳ ꓡꓱ ꓥ ꓟꓲ ꓦ ꓠꓽ ꓦ ꓡꓱ ꓥ ꓟꓲ ꓕꓯꓽ ꓢꓲ ꓬꓲ ꓒꓬꓱꓽ ꓓꓰꓽ ꓫꓬꓹ ꓢꓲ ꓠꓲꓹ ꓟ ꓘꓴꓽ ꓗꓪ ꓬꓰ-ꓢꓴ ꓔꓯ ꓟꓽ ꓘꓳ ꓣꓴ꓿ ꓬꓰ-ꓢꓴ ꓠꓲ ꓟꓸ ꓔ ꓟ ꓙꓽ ꓖꓶ ꓧꓪꓸ ꓛꓲ ꓠꓲꓹ ꓟ ꓡꓶꓸ ꓐꓯˍ ꓟ ꓔꓯ ꓟꓽ ꓡꓶꓸ꓿ ꓕꓱ ꓡꓱ ꓔꓬ ꓟ ꓑꓶꓸ ꓓꓴ ꓐꓽ ꓡ ꓟꓵ ꓢꓲ ꓘꓴ ꓡ ꓕꓯ ꓗꓸ ꓠꓯꓸ ꓢꓲ ꓗꓪ ꓞꓰꓻ ꓓꓰ ꓪ꓿ ꓕꓱ ꓡꓱ ꓟꓽ ꓞꓲ ꓟ-ꓕꓲ 24 ꓕꓱ 48꓾ 51 ꓝꓲꓸ ꓠꓯꓸꓼ ꓗꓪ ꓡꓳꓸ ꓠꓬ ꓕꓯ ꓪꓴ-ꓢ ꓟꓲꓽ ꓣꓵ ꓢꓴ ꓪꓴ-ꓢ ꓚꓳ ꓑꓸ ꓐꓴ ꓕꓲ ꓜꓴꓻ ꓟ ꓬꓰ-ꓢꓴ ꓔꓯ ꓘꓳ ꓣꓴ ꓢꓲ ꓠꓲ ꓬꓰ-ꓢꓴ ꓠꓴ ꓟꓲꓽ ꓟ ꓥꓪ ꓠꓴꓽ ꓬꓰˍ ꓥꓳ ꓐꓯ ꓢꓲ ꓠꓲ ꓟꓸ ꓟꓲꓽ ꓟ ꓕꓲ ꓠꓬꓲ ꓕꓲ ꓠꓬꓲ ꓟꓸ ꓔꓬ ꓢꓴ ꓪꓴ-ꓢ ꓚꓳ ꓑꓸ ꓐꓴ ꓙꓳˍ ꓡꓳ꓿ ꓖꓳ ꓡꓱ ꓥ ꓟꓲ ꓥꓪ ꓢꓲ ꓒꓽ ꓠꓲꓹ ꓞ ꓟꓽ ꓡ ꓐꓯ ꓢꓲ ꓠꓲ ꓠꓲꓹ ꓟ ꓠꓯꓸꓼ ꓗꓪ ꓚꓳ ꓑꓸ ꓛꓳꓽ ꓒꓯꓹ ꓔꓯ ꓢꓰꓼ ꓡꓯꓽ ꓘꓳˍ ꓟ ꓐꓯ ꓡꓯꓽ ꓘꓳˍ ꓟ ꓒꓳꓹ ꓡꓯꓽ ꓘꓳˍ ꓟ ꓕꓱ ꓡꓱ ꓗꓷ ꓡꓰꓳ ꓙꓳ꓿ ꓥ ꓠꓽ ꓪꓴ-ꓢ ꓟꓲꓽ ꓣꓵ ꓔꓬ ꓡꓳ ꓐꓯ ꓥ ꓟꓲ ꓚꓳ ꓑꓸ ꓛꓳꓽ ꓒꓯꓹ ꓔꓯ ꓕꓱ ꓡꓱ ꓐꓯ ꓔꓳꓹ ꓡꓯꓽ ꓘꓳ ꓟꓸ ꓢꓴ ꓛꓳꓽ ꓟꓸ ꓢꓴ ꓟꓽ ꓧꓳꓹ ꓡꓯꓽ ꓘꓳ ꓠꓴ ꓔꓯ ꓥꓪ ꓟꓽ ꓠ ꓠꓹ꓾ ꓥꓪ ꓔꓯ ꓠꓴ ꓟꓽ ꓠ ꓠꓹ꓿ ꓠꓴ ꓠꓲ ꓒꓶꓸˍ ꓟ ꓠꓴ ꓕꓲ ꓚꓱꓹ꓾ ꓥ ꓠꓲ ꓒꓶꓸˍ ꓟ ꓥ ꓕꓲ ꓚꓱꓹ꓾ ꓠꓴ ꓔꓯ ꓖꓶ ꓥ ꓪꓽ ꓠꓲꓹ ꓟꓽ ꓫꓵ꓾ ꓥ ꓔꓯ ꓖꓶ ꓠꓴ ꓪꓽ ꓠꓲꓹ ꓟꓽ ꓫꓵ꓿ ꓢꓯꓼ ꓡꓯꓽ ꓘꓳˍ ꓟ ꓦ ꓡꓱ ꓟꓽ ꓐꓳˍ ꓟ ꓢꓯꓼ ꓡꓯꓽ ꓘꓳˍ ꓟ ꓪꓴ-ꓢ ꓚꓳ ꓑꓸ ꓚꓳ ꓟ ꓓꓳ ꓡ ꓥꓳ ꓐꓰ ꓟ-ꓕꓲ 24 ꓕꓱ 48꓾ 51 ꓝꓲꓸ ꓗꓪ ꓖꓳ ꓡꓱ ꓐꓳ ꓔ ꓪ꓿ ꓖꓳ ꓕꓯ ꓟꓯꓸ ꓡꓯꓸ ꓒ ꓬꓰ-ꓢꓴ ꓙꓲ-ꓢꓴ ꓥ ꓠꓬ ꓚꓳ ꓑꓸ ꓖꓳ ꓟ ꓬꓲ ꓢꓲ ꓒꓽ ꓛꓲ ꓡ ꓕꓯ ꓛꓲ ꓛꓲ ꓡꓯꓼ ꓛꓲ ꓢꓲ ꓠꓲꓹ ꓫꓱꓸ ꓟꓸ ꓡꓳ ꓗꓷ ꓠꓲꓹ ꓟ ꓠꓬꓲꓽ ꓔꓱꓹ ꓣꓱꓽ ꓢꓴˍ ꓐꓰ ꓕꓲ ꓪꓺꓼ ꓔꓬ ꓝꓸ ꓥꓳ ꓙꓳ꓿ ꓪꓴ-ꓢ ꓟꓲꓽ ꓟ ꓕꓲ ꓜꓶꓻ ꓡꓱꓸꓼ ꓬꓰˍ ꓥ ꓟꓲ ꓠꓲꓹ ꓟ ꓠꓬꓲꓽ ꓔꓱꓹ ꓣꓱꓽ ꓢꓴ ꓠꓬ ꓢ-ꓓꓯ ꓥ ꓡꓳ꓿ ꓢ-ꓓꓯ ꓐꓰ ꓕꓲ ꓪꓺꓼ ꓔꓬ ꓟꓶ ꓡꓰ ꓮꓸ ꓫꓵ ꓪꓴꓸ ꓠꓬꓲ ꓢꓯꓼ ꓡꓯꓽ ꓘꓳˍ ꓟ ꓑꓶꓸ ꓓꓴ꓾ ꓐꓯ ꓔꓳꓹ ꓡꓯꓽ ꓘꓳˍ ꓟ ꓑꓶꓸ ꓓꓴ ꓥ ꓪ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪˍ ꓟꓲ ꓖꓳ ꓡꓱ ꓗꓹ ꓥꓳ꓿ ꓪꓴ-ꓢ ꓟꓲꓽ ꓬꓰ ꓢꓴ ꓕꓱ ꓟ ꓮꓽ ꓘꓶꓸ ꓟꓽ ꓪꓽ ꓡꓯꓽ ꓘꓳˍ ꓟˍ ꓟꓲ ꓐꓯ ꓡꓰ ꓐꓯ ꓖꓴ ꓟꓽ ꓓ꓿ ꓘꓴ ꓜꓲ ꓞꓳ ꓔꓯ ꓠꓬꓲꓽ ꓐꓶꓽ ꓢ ꓐꓶꓽ ꓧꓳꓽ ꓗꓪ ꓖꓰ ꓢꓴ ꓥ ꓟꓲ ꓪꓴ-ꓢ ꓟꓲꓽ ꓬꓰ ꓢꓴ ꓔꓯ ꓧꓳꓽ ꓗꓪ ꓥꓳ꓿ ꓘꓴ ꓜꓲ ꓞꓳ ꓠꓽ ꓬꓲ ꓓꓽ ꓬꓲ ꓠꓽ ꓗꓪ ꓬꓰ ꓟꓽ ꓗꓴꓸ꓿ ꓖꓳ ꓡꓱ ꓥ ꓟꓲ ꓧꓳꓽ ꓢꓴ ꓟꓸ ꓢꓴ ꓕꓲ ꓜꓴꓻ ꓟ ꓠꓲ ꓕꓲ ꓡꓲ ꓢꓲ ꓩꓴ ꓡꓯ꓾ ꓕꓲ ꓡꓲ ꓢꓲ ꓩꓴ ꓡꓯ ꓐꓯ ꓠꓬ ꓬꓲ ꓧꓹ ꓧꓹ ꓬꓲ ꓗꓪ ꓗꓪ ꓟ ꓪꓴ-ꓢ ꓟꓲꓽ ꓬꓰ ꓢꓴ ꓕꓱ ꓡꓱ ꓫꓵꓽ ꓟꓴꓽ ꓗꓪ ꓦꓲ ꓗꓪ ꓚꓵˍ ꓡꓳ ꓐꓰ ꓓꓵꓽ ꓙꓽ ꓟꓽ ꓓ꓿ ꓮꓸ ꓫꓵ ꓪꓴꓸ ꓠꓬꓲ ꓟ-ꓕꓲ 7 ꓕꓱ 22 ꓝꓲꓸ ꓗꓪ ꓡꓳꓸ ꓠꓬ ꓔꓯ ꓢꓲ ꓒꓽꓳ꓾ ꓠꓴ ꓟꓲ ꓗꓪ ꓐꓰ ꓟꓸ ꓟꓲ ꓚ ꓠꓬꓲꓳ꓾ ꓠꓴ ꓟꓲ ꓗꓪ ꓐꓰ ꓪꓽ ꓠꓬꓲˍ ꓟ ꓟꓲꓽ ꓬꓰ ꓠꓬꓲꓳ꓾ ꓠꓴ ꓟꓲ ꓗꓪ ꓐꓰ ꓠꓲꓽ ꓖꓼ ꓠꓬꓲꓳ꓾ ꓮꓸ ꓫꓵ ꓖꓶ ꓬꓰ ꓦ ꓖꓴ ꓡꓰ ꓮ ꓡꓲ ꓥ ꓡ꓿ ꓠꓴ ꓪꓽ ꓔꓯ ꓥ ꓟꓽ ꓢꓷꓸ꓾ ꓮ ꓕꓯꓹ ꓟꓽ ꓢꓷꓸ꓿ ꓠꓲꓹ ꓟ ꓠꓬꓲꓽ ꓔꓱꓹ ꓣꓱꓽ ꓢꓴ ꓢ-ꓓꓯ ꓐꓰ ꓕꓲ ꓪꓺꓼ ꓙꓲ ꓦ ꓐꓰ ꓐꓯ ꓩꓴ ꓡꓺꓳ꓿ ꓕꓲ ꓜꓶꓻ ꓕꓲ ꓟꓳꓼ ꓬꓲꓹ ꓔꓬ ꓥ ꓟꓲ ꓟꓴꓽ ꓗꓪ ꓛꓲˍ ꓥꓳ ꓐꓰ ꓠꓲꓹ ꓟ ꓦ ꓡꓱ ꓤ ꓔꓬ ꓥ ꓟꓲ ꓦꓲ ꓟꓶꓽ ꓛꓲ ꓡ ꓕꓽ ꓠꓽ ꓠꓴ ꓔꓯ ꓠꓬꓲ ꓓꓰ ꓡꓰ ꓠꓽ ꓕꓲ ꓘꓶꓹ ꓟꓽ ꓐꓯ ꓡꓳ ꓟ ꓥ ꓠꓴ ꓔꓯ ꓕꓽ ꓢꓷꓸ ꓟꓽ ꓢꓷꓸ ꓡꓯ꓿ ꓟꓴꓽ ꓗꓪ ꓝꓲ ꓓꓴ ꓕꓲ ꓜꓴꓻ ꓟꓳ ꓠꓲꓽ ꓢ ꓗꓪ ꓑꓲꓽ ꓡꓳ ꓩꓴ ꓠꓬ ꓐꓯ ꓕꓲ ꓫꓵꓽ ꓟ ꓡ ꓪ꓿ ꓮꓸ ꓫꓵ ꓪꓴꓸ ꓠꓬꓲ ꓥ ꓡ ꓠꓵꓻ ꓠꓲꓹ ꓟꓽ ꓙꓳˍ ꓟ ꓑꓶꓸ ꓓꓴ ꓥ ꓠꓽ ꓥ ꓢꓷꓸ ꓓ꓾ ꓠꓴ ꓠꓽ ꓠꓴ ꓢꓷꓸ ꓓ꓾ ꓥ ꓢꓷꓸ ꓥ ꓢꓷꓸ ꓥ꓾ ꓠꓴ ꓢꓷꓸ ꓠꓴ ꓢꓷꓸ ꓥ ꓐꓯ ꓢꓲ ꓐꓯ ꓔꓳꓹ ꓡꓯꓽ ꓘꓳ꓾ ꓐꓯ ꓘꓰꓼ ꓡꓯꓽ ꓘꓳ꓾ ꓐꓯ ꓥꓸ ꓡꓯꓽ ꓘꓳ ꓕꓱ ꓡꓱ ꓔ ꓟ ꓡ ꓞꓳ ꓠꓬ ꓪꓴ-ꓢ ꓚꓳ ꓑꓸ ꓬꓰ ꓔꓬ ꓥ ꓟꓲ꓾ ꓪꓴ-ꓢ ꓟꓲꓽ ꓬꓰ ꓢꓴ ꓬꓰ ꓔꓬ ꓥ ꓟꓲ ꓟꓴꓽ ꓗꓪ ꓛꓲˍ ꓟ ꓬꓲ ꓟꓸ ꓟꓲ ꓟꓽ ꓙꓳ꓿ ꓠꓲꓹ ꓜꓳ ꓡꓯꓽ ꓘꓳ꓾ ꓠꓲꓹ ꓟ ꓗꓷ ꓡꓯꓽ ꓘꓳ꓾ ꓠꓲꓹ ꓢꓲꓽ ꓡꓯꓽ ꓘꓳ꓾ ꓠꓴ ꓙꓲˍ ꓗꓪ ꓥꓪ ꓟꓽ ꓙꓰ꓾ ꓠꓴ ꓪꓽ ꓘꓴ ꓦꓬꓼ ꓙꓰˍ ꓠꓬ ꓥꓪ ꓟꓽ ꓙꓰ ꓐꓯˍ ꓟ ꓬꓲ ꓫꓵꓹ ꓙꓰ ꓠꓲꓹ ꓟ ꓠꓯꓸꓼ ꓗꓪ ꓕꓱ ꓡꓱ ꓔ ꓕꓽ ꓟ-ꓕꓲ 6 ꓕꓱ 14 ꓝꓲꓸ ꓗꓪ ꓐꓯˍ ꓕꓯ ꓟꓲ ꓠꓯ ꓗꓪ ꓠꓴ ꓬꓲꓼ ꓠꓴ ꓠꓬꓲ ꓔꓯ ꓟꓽ ꓖꓼ ꓖꓶˍ ꓠꓬꓲ ꓟꓴꓽ ꓗꓪ ꓗꓪ ꓔꓬ ꓟ ꓥꓪ ꓐꓹ ꓐˍ ꓟꓲ ꓠꓴ ꓪꓽ ꓔꓯ ꓟꓽ ꓖꓼ ꓖꓶ ꓡ ꓐꓯˍ ꓕꓯ ꓠꓴ ꓮ ꓠꓬꓲ ꓜꓽ ꓡꓰ ꓜꓽ ꓘꓹ ꓮ ꓠꓬꓲ ꓬꓰ ꓡꓰ ꓬꓰ ꓠꓴ ꓠꓲꓹ ꓟ ꓗꓪ ꓛꓳꓽ ꓒꓯꓹ ꓔꓯ ꓠꓲꓹ ꓟ ꓑ ꓗꓷ ꓢꓲ ꓠꓲ ꓟꓽ ꓣꓱꓸ ꓣꓱꓸ ꓫꓵꓽ ꓗꓽ ꓖꓰ ꓥꓳ ꓐꓯ ꓠꓯ ꓠꓬ ꓓꓵꓽ ꓠ ꓚꓵ ꓠꓲꓹ ꓕꓽ ꓫꓸ꓿ ꓪꓴꓸ ꓟ ꓠꓬ ꓕꓯꓽ ꓢꓲ ꓗꓪ ꓒꓬꓱꓽ ꓫꓬꓹ ꓢꓴ ꓠꓬ ꓮ ꓡꓲ ꓥ ꓟꓲ ꓪꓴ-ꓢ ꓗꓴꓷꓼ ꓗꓪ ꓓꓵꓽ ꓙꓰ ꓟꓽ ꓐ ꓡ꓿ ꓙꓵꓻ ꓠꓲꓹ ꓐꓰ ꓬꓰˍ ꓟ ꓟꓲ ꓕꓲ ꓐꓱ ꓠꓬꓲꓸ ꓟꓲ ꓟ ꓦꓬꓼ ꓠꓬꓲ ꓠꓯꓸꓼ ꓗꓪ ꓬꓲ-ꓩꓴ-ꓢꓳ 2 ꓕꓱ 8 ꓝꓲꓸ 9 ꓝꓲꓸ ꓗꓪ ꓢꓯꓼ ꓟꓬ ꓝꓸ ꓟꓶˍ ꓟ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓥ ꓡꓳ ꓐꓯ ꓢꓴ ꓟ ꓕꓲ ꓐꓱ ꓥ꓿ ꓪꓴ-ꓢ ꓕꓳ ꓶ ꓗꓪ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓶˍ ꓥꓳ꓿ ꓖꓳ ꓡꓱ ꓥ ꓟꓲ ꓬꓲ-ꓩꓴ-ꓢꓳ 2 ꓕꓱ 8 ꓝꓲꓸ 9 ꓝꓲꓸ ꓟ ꓔꓯ ꓓꓰꓽ ꓛꓳ ꓢꓲ 10 ꓝꓲꓸ ꓟ ꓟꓽ ꓛꓳ꓿ 10 ꓝꓲꓸ ꓟ ꓠꓽ ꓠꓴ ꓪꓽ ꓔꓯ ꓟꓲ ꓠꓯ ꓗꓪ ꓢꓯꓸ ꓔꓯꓹ ꓝꓸ ꓟ ꓠꓬ ꓬꓲꓻ ꓞꓲ ꓬꓰ-ꓢꓴ ꓠꓯꓸꓼ ꓗꓪ ꓚꓰꓼ ꓔ ꓟ ꓠꓬ ꓙꓲˍ ꓟ ꓟꓲꓽ ꓬꓰ ꓝꓲ ꓠꓹ ꓟ ꓥ ꓪ꓿ ꓬꓰ ꓓꓳ ꓡ ꓟ ꓐꓰ ꓙꓵꓻ ꓠꓲꓹ ꓐꓰ ꓬꓰ ꓓꓳ ꓡ ꓟ ꓕꓲ ꓝꓸ ꓝꓸ ꓡꓰ ꓕꓽ ꓢꓲˍ ꓡꓰ ꓪꓴ-ꓢ ꓤ ꓠꓱ ꓒꓬꓱꓼ ꓡ ꓓ꓿ ꓥ ꓠꓴꓽ ꓠꓽ ꓙꓵꓻ ꓦꓳ ꓡꓯ꓾ ꓥ ꓠꓴꓽ ꓠꓽ ꓙꓵꓻ ꓦꓳ꓾ ꓥ ꓖꓶ ꓙꓵꓻ ꓦꓳ꓾ ꓙꓵꓻ ꓦꓳ꓿ ꓪꓴꓸ ꓟ ꓠꓬ ꓠꓲꓽˍ ꓐꓰ ꓕꓲ ꓓꓶꓽˍ ꓥꓳ ꓙꓳ꓿ ꓠꓲꓽ ꓖꓶ ꓠꓲ ꓖꓶ ꓡ ꓢꓲ ꓠꓲ ꓟꓵꓽ ꓗꓪ ꓪꓴ-ꓢ ꓬꓰ ꓐꓰ ꓬꓰ ꓢꓴ ꓥ ꓟ ꓙꓵꓽ ꓗꓷꓳ꓿ ꓖꓳ ꓡꓱ ꓠꓬꓲ ꓣꓳꓽ ꓠꓬ ꓙꓵꓻ ꓠꓲꓹ ꓮꓽ ꓓꓲꓽ ꓙꓳ ꓢꓲ ꓠꓲ ꓬꓰ ꓓꓳ ꓡ ꓟ ꓟꓲꓽ ꓟꓽ ꓙꓳˍ ꓠꓬ ꓬꓲ ꓒꓬꓱꓽ ꓫꓬꓻ ꓢꓴ ꓥ ꓠꓴꓽ ꓖꓶ ꓦ ꓡꓱˍ ꓡꓯ ꓦ ꓡꓱˍ ꓡꓯ ꓐꓯ ꓢꓲ ꓠꓲ ꓛꓳ ꓓꓳ ꓡ ꓟ ꓟꓽ ꓙꓳ꓾ ꓠꓲꓹ ꓟ ꓡꓶꓸ ꓓꓳ ꓡ ꓟ ꓟꓽ ꓙꓳˍ ꓟ ꓡ ꓞꓳ ꓐꓴ ꓠꓬ ꓕꓯꓽ ꓢꓲ ꓒꓬꓱꓽ ꓫꓬꓹ ꓘꓳ ꓣꓴ ꓢꓴ ꓬꓰ-ꓢꓴ ꓔꓯ ꓘꓳ ꓠꓽ ꓘꓳ ꓣꓴ ꓦ ꓪꓳ꓿ ꓳ ꓡꓱ ꓖꓶ ꓠꓲꓹ ꓬꓲ ꓡꓲ ꓒꓲꓼ ꓤ ꓔꓯ ꓕꓯꓽ ꓢꓲ ꓗꓪ ꓓꓰ ꓘꓳ ꓣꓴ ꓔ꓾ ꓘꓴ ꓜꓲ ꓞꓳ ꓗꓪ ꓦ ꓡꓱ ꓦ ꓪꓳ꓾ ꓗꓳ ꓓꓱꓽ ꓠꓽ ꓔꓲꓹ ꓦ ꓪꓳ꓿ ꓖꓳ ꓡꓱ ꓥ ꓟꓲ ꓠꓲꓹ ꓟ ꓕꓱ ꓟ ꓡꓶꓸ ꓟꓽ ꓓꓳ ꓡ ꓕꓽ ꓠꓽ ꓠꓲ ꓕꓯꓽ ꓢꓲ ꓠꓬꓲ ꓒꓬꓱꓽ ꓫꓬꓹ ꓢꓴ ꓬꓰ-ꓢꓴ ꓔꓯ ꓘꓳ ꓣꓴˍ ꓟ ꓠꓬ ꓘꓳ ꓣꓴ ꓒꓬꓱꓽ ꓫꓬꓹ ꓢꓴ ꓕꓱ ꓡꓱ ꓗꓷ ꓡ ꓥ꓿ ꓖꓳ ꓡꓱ ꓥ ꓟ ꓑꓶꓸ ꓓꓴ ꓣꓳ ꓠꓬ ꓖꓳ ꓡꓱ ꓕꓽ ꓗꓷ ꓡꓰ ꓝꓲ ꓐꓰ ꓢꓯꓼ ꓖꓶ ꓠꓲꓹ ꓫꓵˍ ꓡꓳ꓿ ꓥ ꓪ ꓮ ꓟꓶ ꓠꓬ ꓮ ꓟꓶ ꓢ ꓟ ꓕꓲ ꓟ ꓠꓬ ꓬꓰ-ꓢꓴ ꓐꓱ ꓶ ꓔꓬ ꓖꓴ ꓙꓳˍ ꓡ ꓐꓯˍ ꓕꓯ ꓠꓬ ꓮ ꓟꓶ ꓢ ꓟ ꓕꓲ ꓟ ꓠꓯꓸꓼ ꓗꓪ ꓡꓳꓸ ꓠꓬ ꓕꓯ ꓢꓸ ꓬꓲꓼˍ ꓟ ꓕꓱ ꓡꓱ ꓙꓳˍ꓿ ꓢꓸ ꓬꓲꓼˍ ꓟ ꓫꓱꓹ ꓕꓱ ꓡꓱ ꓙꓳˍ ꓟ ꓑꓶꓸ ꓓꓴ ꓒꓬꓱꓼ ꓡ ꓟꓽ ꓓ꓿ ꓢꓸ ꓬꓲꓼˍ ꓟ ꓠꓬ ꓡꓴꓽ ꓘꓹ 14 ꓕꓱ 6 ꓝꓲꓸ ꓗꓪ ꓪ ꓔꓲ ꓑꓮꓲ ꓗꓪ ꓘꓴꓻ ꓡ ꓕꓯ ꓘꓴꓻ ꓦ ꓢꓴ ꓕꓲ ꓜꓴꓻ ꓟ ꓠꓬꓲꓸ ꓟꓲ ꓣꓳ ꓔꓯ ꓖꓶ ꓠꓲ ꓡꓯꓼ ꓒꓯꓹ ꓝꓸ ꓑꓯꓼ ꓗꓪ ꓜꓽ ꓜꓽ ꓡꓯ꓾ ꓡꓯꓼ ꓒꓯꓹ ꓝꓸ ꓑꓯꓼ ꓗꓪ ꓡꓯ ꓐꓯ ꓢꓲ ꓠꓲ ꓕꓳ ꓶ ꓡꓯꓼ ꓫꓴ ꓟ ꓕꓲ ꓣꓳ ꓔꓯ ꓕꓲ ꓟ ꓕꓲ ꓟ ꓑꓶ ꓦ ꓢꓲ ꓠꓲ ꓠꓴ ꓖꓶ ꓪꓴꓸ ꓕꓲ ꓠꓬꓲ ꓟ ꓗꓪ ꓟꓳꓼ ꓡꓳ 12 ꓙꓲꓹ ꓟ ꓗꓪ ꓜꓽ ꓜꓽ ꓡꓯ ꓐꓰ ꓘꓴ ꓦ ꓪꓳ꓿ ꓖꓪ ꓑꓮꓲ ꓢꓲ ꓒꓽ ꓐꓴ ꓠꓽ ꓮꓸ ꓫꓵ ꓮꓸ ꓫꓵ ꓙꓽ ꓖꓶˍ ꓟ ꓕꓲ ꓟꓴ ꓙꓽ ꓖꓶ ꓓꓳ꓿ ꓖꓳ ꓡꓱ ꓥ ꓟꓲ ꓘꓴ ꓔ ꓢꓴ ꓐꓴ ꓔꓯ ꓘꓴ ꓝꓲ ꓕꓽ ꓮ ꓡꓲ ꓐꓯˍ꓿ ꓡꓴꓽ ꓘꓹ 14 ꓕꓱ 16 ꓝꓲꓸ ꓗꓪ ꓐꓰ ꓡꓳꓸ ꓠꓬ ꓕꓯ ꓕꓲ ꓣꓳ ꓟ ꓕꓱ ꓡꓱ ꓐꓯ ꓪ꓿ ꓥ ꓦ ꓟꓲ ꓕꓲ ꓡꓯꓼ ꓪꓴꓻ ꓔ ꓠꓬꓲ ꓖꓳ ꓟ ꓔꓯ ꓡꓳꓸ ꓠꓬꓲ ꓠ ꓗꓹ ꓥ꓿ ꓥꓳꓹ ꓗꓪ ꓙꓰ ꓠ ꓗꓹ ꓣꓳ ꓠꓬꓲꓸ ꓟꓲ ꓪ ꓔꓲ ꓑꓮꓲ ꓗꓪ ꓜꓽ ꓜꓽ ꓑꓮꓲ ꓗꓪ ꓙꓰ ꓟꓽ ꓪ ꓡꓰꓳ꓿ ꓪ ꓔꓲ ꓔꓯ ꓕꓱ ꓡꓱ ꓐꓯ ꓖꓶ ꓮ ꓡꓲ ꓟꓽ ꓬꓰ ꓪ ꓖꓼ ꓖꓶ ꓡꓯ ꓕꓱ ꓡꓱ ꓐꓯꓳ꓿ ꓖꓳ ꓢ ꓕꓲ ꓣꓳ ꓟ ꓠꓲ ꓐꓯ ꓓꓴ ꓟ ꓠꓬ ꓮ ꓡꓲ ꓐꓯ꓾ ꓥꓪ ꓮꓸ ꓠꓬꓲ ꓥꓪ ꓝꓴꓲ ꓪꓴꓻ ꓔ ꓠꓬꓲ ꓖꓳ ꓟ ꓔꓯ ꓜꓻ ꓠꓬꓲ ꓠ ꓔ ꓥ꓿ ꓮꓸ ꓠꓬꓲ ꓟ ꓙꓲ ꓟꓽ ꓙꓲ ꓜꓻ ꓫꓵꓽ ꓠꓬꓲ ꓠ ꓔ ꓥ꓿ ꓠꓬꓲꓸ ꓟꓲ ꓠꓬ ꓪ ꓔꓲ ꓜꓻ ꓜꓽ ꓑꓮꓲ ꓗꓪ ꓥꓪ ꓠꓴꓽ ꓡ ꓟꓽ ꓪ ꓡꓰ ꓪ ꓐꓰ ꓢꓸ ꓬꓲꓼ ꓪ꓿ ꓝꓮꓲ ꓕꓲ ꓣꓳ ꓮꓸ ꓫꓵ ꓐꓯ ꓢꓲ ꓡ꓿ ꓝꓮꓲ ꓕꓲ ꓣꓳ ꓠꓬ ꓥ ꓜꓽ ꓟꓶ ꓘꓴ ꓗꓷ ꓟ ꓑꓶꓸ ꓓꓴ ꓠꓬꓲꓸ ꓟꓲ ꓡꓯꓼ ꓒꓯꓹ ꓝꓸ ꓠ ꓔ ꓥ꓾ ꓖꓶ ꓡꓯꓼ ꓒꓯꓹ ꓝꓸ ꓠ ꓔ ꓠꓬꓲ ꓪ ꓔꓲ ꓜꓻ ꓜꓽ ꓑꓮꓲ ꓗꓪ ꓙꓰ ꓟꓽ ꓪ ꓡꓰ ꓪ ꓕꓱ ꓡꓱ ꓐꓯ ꓪ꓿ ꓢꓸ ꓬꓲꓼ ꓟ ꓕꓲ ꓟꓽ ꓪꓴꓸ ꓠꓬꓲ ꓡ ꓟꓽ ꓪ꓾ ꓠꓬꓲ ꓟꓽ ꓪꓴꓸ ꓠꓬꓲ ꓡ ꓟꓽ ꓪ ꓐꓰ ꓢꓸ ꓬꓲꓼ ꓟ ꓕꓲ ꓩꓴꓸ ꓙꓳˍ ꓢꓲ ꓥ꓿ ꓢ ꓬꓲꓼ ꓐꓯˍ ꓟ ꓠꓬ ꓑ ꓧꓳꓽˍ ꓟ ꓮꓸ ꓓꓯꓽ ꓠꓬ ꓮꓽ ꓟ ꓔꓯ ꓢ ꓬꓰˍ ꓡ꓾ ꓲ ꓪꓽ ꓔꓯ ꓢ ꓬꓰˍ꓿ ꓠꓴ ꓠꓲ ꓥꓪ ꓔꓯ ꓤ ꓟꓶ ꓤ ꓚꓰꓼ ꓖꓶ ꓡ ꓢꓲ ꓬꓲ ꓠꓲ ꓤ ꓐꓯ ꓠꓲ ꓤ ꓥ ꓐꓯ ꓪ꓿ ꓤ ꓟꓶ ꓤ ꓔꓯ ꓠ ꓠꓬꓲ ꓥꓳ ꓐꓯ ꓥꓳ ꓐꓯ ꓠꓬ ꓮꓸ ꓫꓵˍ ꓥ ꓟꓽ ꓜꓽ ꓡꓯ꓾ ꓩꓴ ꓠꓲ ꓜꓽ ꓐꓯ ꓧꓪꓽ ꓠꓲ ꓜꓽ ꓡꓯ ꓐꓯ꓿ ꓥ ꓡꓰ ꓠꓴ ꓔꓯ ꓢ ꓬꓲꓼ꓾ ꓬꓲ ꓡꓰ ꓬꓲ ꓔꓯ ꓢ ꓬꓲꓼ꓾ ꓑ ꓧꓳꓹ ꓓꓰꓽ ꓒꓲꓸ ꓫꓵꓽ ꓐꓯ ꓗꓷ ꓡꓯꓽ ꓘꓳ ꓐꓯ ꓡꓵꓸ ꓡꓯꓽ ꓘꓳˍ ꓟ ꓠꓲꓹ ꓟ ꓬꓲ ꓪꓽ ꓠꓯꓸꓼ ꓗꓪ ꓙꓳ ꓡꓰꓳ꓿ ꓖꓳ ꓕꓯ ꓪ ꓔꓲ ꓦꓶꓻ ꓔꓴ ꓡ ꓢꓲ ꓕꓱ ꓕꓲ ꓜꓴꓻ ꓟ ꓔꓯ ꓜ ꓜꓽ ꓑꓯꓽ ꓗꓪ ꓟꓽ ꓜꓽ ꓝꓲ꓿ ꓬꓲ ꓪꓽ ꓔꓯ ꓐꓯ ꓟꓴ ꓘꓶꓽ ꓢꓲ ꓠꓲ ꓟꓶꓽ ꓬꓰ ꓝꓲˍ ꓥ ꓐꓰ ꓐꓳ ꓔꓺꓳ꓿ ꓠꓬꓲꓸ ꓟꓲ ꓖꓳ ꓟ ꓡꓰ ꓐꓰ ꓦ ꓡꓱˍ ꓟ ꓚꓱꓹ ꓗꓪ ꓥ ꓟꓲ ꓖꓳ ꓡꓱ ꓥꓳ꓿ ꓮꓸ ꓠꓬꓲꓽ ꓔꓯ ꓢꓸ ꓬꓰˍ ꓟ ꓐꓯˍ ꓟ ꓠꓬ ꓙꓱꓽ ꓤ ꓟ ꓤ ꓑꓶꓸ ꓓꓴ ꓪꓽ ꓘꓴ ꓦꓲ ꓗꓪ ꓡ ꓠꓲꓹ ꓟꓽ ꓫꓵ ꓡ ꓪ ꓟꓽ ꓓ꓿ ꓪꓴ-ꓢ ꓐꓯ ꓘꓶꓽ ꓗꓪ ꓥ ꓠꓬ ꓕꓲ ꓫꓵꓽ ꓕꓲ ꓫꓵꓽ ꓚꓲꓸ ꓛꓬ ꓟꓲꓽ ꓐꓬꓱꓼ ꓘꓶꓽ ꓪꓴꓸ ꓠꓬꓲ ꓟꓲꓽ ꓐꓬꓱꓼ ꓘꓶꓽ ꓟ ꓠꓲ ꓧꓪꓸ ꓡꓰ ꓢꓲ ꓠꓲ ꓮ ꓟꓶ ꓣꓳꓽ ꓜꓶꓻ ꓣꓳꓽ ꓦꓬꓼ ꓠꓬꓲ ꓗꓪ ꓠꓽ ꓠꓲ ꓕꓱ ꓡꓱ ꓔ ꓥꓳ꓿ ꓡ-ꓪꓴ-ꓓꓲ-ꓫꓲ-ꓬ ꓘꓴ ꓜꓲ ꓞꓳ ꓟꓳꓸ ꓖꓶ ꓓꓴ 3 ꓕꓱ 17 18 ꓝꓲꓸ ꓗꓪ ꓮꓸ ꓫꓵ ꓡꓰ ꓙꓳ꓾ ꓮꓸ ꓫꓵ ꓡꓰ ꓙꓳ꓿ ꓡ-ꓪꓴ-ꓓꓲ-ꓫꓲ-ꓬ ꓘꓴ ꓜꓲ ꓞꓳ ꓗꓪ ꓖꓳ ꓡꓱ ꓥꓳ꓿ ꓛꓴꓽ ꓮ ꓐꓲ ꓜꓻ ꓟ ꓕꓲ ꓡꓰ ꓪꓴꓽ ꓡ ꓥ ꓙꓳ꓿ ꓫꓱꓸ ꓢꓶꓽ ꓖꓶ ꓪꓴꓽ ꓡ꓾ ꓫꓪ ꓖꓶ ꓪꓴꓽ ꓡ ꓢꓲ ꓕꓲ ꓡꓰ ꓓꓯ ꓡꓯꓽ ꓘꓳ ꓡ ꓕꓽ ꓠꓽ ꓠꓲ ꓮ ꓜ ꓠꓽ ꓠꓲ ꓛꓴꓽ ꓟ ꓠꓲ ꓕꓲ ꓡꓰ ꓑꓲꓸ ꓡꓰ ꓕꓲ ꓟ ꓬꓲ ꓢꓯꓼ ꓦ ꓟꓽ ꓘꓴ꓾ ꓬꓲ ꓠꓲ ꓪꓸ ꓕꓲ ꓡꓰ ꓢꓲ ꓠꓲ ꓬꓲ ꓢꓶꓽ ꓓꓱꓼ ꓟꓽ ꓘꓴ ꓗꓷ ꓡꓰ ꓥ ꓐꓯ꓿ ꓮ ꓟꓶ ꓟ ꓠꓬ ꓣꓳ ꓕꓲ ꓜꓶꓻ ꓗꓪ ꓜꓯꓼ ꓡꓳ ꓫꓬꓹ ꓐꓷ꓿ ꓮꓸ ꓫꓵ ꓪꓴꓸ ꓠꓬꓲ ꓣꓳ ꓕꓲ ꓜꓶꓻ ꓗꓪ ꓜꓯꓼ ꓡ ꓐꓯ ꓕꓽ ꓠꓽ ꓠꓲ ꓠꓴ ꓓꓵꓽ ꓙ ꓠꓬꓲ ꓡꓳ ꓑ ꓦꓲ ꓗꓪ ꓟꓲꓽ ꓣꓵ ꓠ ꓔ ꓪ꓿ ꓮ ꓡꓲ ꓟ ꓬꓲ ꓬꓲ ꓙꓵꓹ ꓟ ꓔꓯ ꓞꓰꓻ ꓟꓽ ꓓ꓾ ꓠꓻ ꓡꓰ ꓖꓰ ꓠ ꓡꓳ꓾ ꓮ ꓡꓲ ꓔ ꓡꓰ ꓖꓰ ꓠ ꓡꓳ꓾ ꓟꓶꓽ ꓦ ꓦ ꓡꓰ ꓖꓰ ꓠ ꓡꓳ꓾ ꓬꓲꓼ ꓟꓶ ꓟꓵ ꓢꓯꓼ ꓡꓰ ꓖꓰ ꓠ ꓡꓳ꓾ ꓕꓱ ꓡꓱ ꓥꓳ ꓟ ꓒꓴ ꓪꓴꓸ ꓗꓪ ꓖꓰ ꓕꓽ ꓢꓲ ꓠꓲ ꓞꓳ ꓪꓴꓽ ꓡ ꓪ ꓟꓽ ꓥ ꓐꓯ꓾ ꓒꓴ ꓟ ꓟꓽ ꓧꓪ ꓐꓯ꓾ ꓮꓸ ꓫꓵ ꓟꓽ ꓜꓽ ꓪ꓿ ꓮꓸ ꓫꓬ ꓙꓳ ꓪꓴꓻ ꓤ ꓒꓴ ꓟꓽ ꓙꓳˍ ꓠꓬ ꓢꓯꓸ ꓔꓬ ꓟꓽ ꓐ ꓡ ꓪ꓿ ꓟꓽ ꓬꓰ ꓡꓰ ꓟꓽ ꓓ꓾ ꓟꓽ ꓣꓱꓽ ꓡꓰ ꓟꓽ ꓓ꓿ ꓮꓳ ꓡꓰ ꓮ ꓡꓲ ꓟꓽ ꓢꓲ ꓓꓻ ꓟꓽ ꓓ ꓕꓱ ꓡꓰ ꓠꓲꓽ ꓪ ꓔꓲ ꓥ ꓟꓲ ꓮꓽ ꓘꓶꓸ ꓢꓯꓼ ꓕꓵꓼ ꓕꓲ ꓚꓱꓹ ꓕꓽ ꓕꓲ ꓚꓱꓹ ꓑꓶꓸ ꓓꓴ ꓦ ꓡꓱ ꓢꓴ ꓔꓯ ꓕꓱ ꓡꓱ ꓢꓯꓼ ꓐꓽ ꓡꓰ ꓠꓹ ꓟ ꓦ ꓑꓸ ꓦꓲ ꓘꓪ ꓛꓲ ꓡ ꓐꓯ ꓪꓴꓽ ꓧꓶ ꓠꓲ ꓖꓽ ꓓꓳꓽ ꓡꓰ ꓪ ꓟꓲꓽ ꓣꓵ ꓠꓲ ꓪꓴ-ꓢ ꓔꓯ ꓫꓱꓸ ꓖꓶ ꓟꓽ ꓟꓶ ꓟꓽ ꓘꓴ ꓪ꓾ ꓪꓽ ꓘꓴ ꓦꓲ ꓗꓪ ꓙꓰ ꓟꓽ ꓘꓴ꓾ ꓟꓸ ꓟꓲ ꓮꓲ ꓟꓽ ꓘꓴ꓿ ꓪꓽ ꓟ ꓘꓴ ꓟꓽ ꓘꓴ꓾ ꓳ ꓧꓶ ꓕꓽ ꓪꓽ ꓗꓷ ꓘꓴ ꓟꓽ ꓘꓴ ꓡ ꓥꓳ ꓢꓯ꓿ ꓮꓽ ꓙ ꓙ ꓪꓴꓸ ꓡꓰ ꓣꓴ ꓓꓳꓽ ꓡꓰ ꓠꓹ ꓟ ꓐꓱ ꓟ ꓠꓽ ꓠꓲ ꓣꓳ ꓔꓯˍ ꓟꓲ ꓕꓱ ꓡꓱ ꓔꓳꓼ ꓔꓬ ꓐꓷ꓿ ꓕꓱ ꓡꓱ ꓔꓳꓼ ꓔꓬ ꓟ ꓑꓶꓸ ꓓꓴ ꓮ ꓟꓶ ꓣꓳ ꓜꓶꓻ ꓣꓳ ꓦꓬꓼ ꓠꓬꓲ ꓗꓪ ꓮ ꓡꓲ ꓬꓰ ꓡꓰ ꓐꓯ ꓐꓯ ꓕꓽ ꓠꓽ ꓠꓲ ꓒꓴ ꓧꓪ ꓡꓳ ꓧꓪ ꓢꓴ ꓐꓴ ꓥ ꓟꓲ ꓫꓸ ꓕꓱ ꓓꓴ ꓡꓯꓼ ꓒꓯꓹ ꓗꓪ ꓔꓯꓹ ꓔ ꓟ ꓕꓱ ꓫꓵꓽ ꓠꓽ ꓙꓳˍ ꓥꓳ꓿ ꓪꓴꓸ ꓗꓪ ꓮꓸ ꓫꓵ ꓗꓷ ꓗꓷ ꓠꓸ ꓥꓳ꓾ ꓟꓸ ꓟꓲ ꓖꓶ ꓪꓴꓸ ꓗꓪ ꓓꓵꓽˍ ꓥꓳ꓾ ꓪꓴ-ꓢ ꓔꓯ ꓫꓱꓸ ꓖꓶ ꓓꓴ ꓖꓳ ꓪꓴꓸ ꓗꓪ ꓙꓳˍ ꓥꓳ꓿ ꓮꓽ ꓙꓵ ꓡꓱꓸ ꓠꓴ ꓠꓬ ꓞꓽ ꓫꓵ ꓡ ꓐꓯ ꓖꓶ ꓪꓴ-ꓢ ꓔꓯ ꓔꓲ ꓪꓴꓸ ꓡꓰ ꓔꓲ ꓥꓳ ꓦ ꓥ ꓟꓲꓽ ꓬꓲꓻ ꓔꓬ ꓖꓶ ꓪꓴ-ꓢ ꓠꓴ ꓢꓷꓸˍ ꓥꓳ꓿ ꓮꓳ ꓟ ꓕꓯꓽ ꓢꓲ ꓗꓪ ꓥꓪ ꓠꓯ ꓠꓴ ꓔꓯ ꓔꓲ ꓫꓸ ꓟꓳ ꓔꓬ ꓥ ꓐꓯˍ ꓟ ꓪꓴ-ꓢ ꓔꓯ ꓕꓲ ꓡꓱꓸ ꓥꓳ ꓞꓳꓹ ꓦ ꓡ ꓠꓹ ꓟ ꓦꓬꓼ ꓠꓬꓲ ꓥ ꓡꓳ꓿ ꓟꓽ ꓣꓳ ꓠꓬꓲ ꓟ ꓔꓯ ꓓꓴꓽ ꓓꓴ ꓪꓴ-ꓢ ꓟ ꓔꓯ ꓮ ꓕꓽ ꓓꓶ ꓠꓲ ꓓꓶ ꓡꓳ ꓗꓷ ꓢꓲ ꓕꓲ ꓟ ꓔꓯ ꓓꓵꓽ ꓠꓬꓲ ꓐꓶ ꓕꓲ ꓡꓰ ꓝꓳꓸ ꓖꓰ ꓥꓳ ꓐꓯ ꓖꓶ ꓠꓲ ꓪꓴꓸ ꓟ ꓔꓯ ꓖꓶ ꓛꓳꓽ ꓟ ꓡꓰ ꓧꓪꓸ ꓬꓲ ꓕꓽ ꓬꓲ ꓢꓶꓽ ꓓꓱꓼ ꓟꓽ ꓘꓴ ꓡ ꓪ꓿ ꓖꓳ ꓡꓱ ꓥ ꓟꓲ ꓪꓴꓸ ꓡꓰ ꓟꓽ ꓧꓪꓸ ꓬꓲ ꓠꓹ ꓟ ꓐꓱ ꓠꓬ ꓣꓳ ꓥ ꓟꓲ ꓩꓰ-ꓢꓲ-ꓐꓴ ꓗꓪ ꓛꓳꓽ ꓠ ꓔꓯ꓾ ꓬꓴ-ꓕꓴ ꓗꓪ ꓛꓳꓽ ꓠ ꓔꓯ ꓕꓱ ꓫꓵꓽ ꓛꓳꓽ ꓠꓴ ꓠꓬ ꓢꓶꓽ ꓟꓲ ꓢꓲ ꓘꓴ ꓠꓬꓹ ꓟꓽ ꓟꓶ ꓢꓳ ꓟꓲꓽ ꓬꓰ ꓓꓽ ꓠꓽ ꓘꓰꓻ ꓘꓰꓻ ꓠꓬꓲꓽ ꓠꓽ ꓢꓲ ꓠꓲꓹ ꓟ ꓘꓴꓽ ꓗꓪ ꓐꓹ ꓐ ꓪꓴ-ꓢ ꓠꓴ ꓥꓪ ꓖꓶ ꓟꓲ ꓠꓯ ꓗꓪ ꓢꓯꓸ ꓔꓬ ꓕꓽ ꓚꓲꓸ ꓟꓽ ꓓꓳ ꓠꓽ ꓟꓽ ꓟꓶ ꓜꓽ ꓪ ꓫꓵꓽ ꓥꓳ ꓫꓬꓼ ꓠꓲ ꓮ ꓡꓲ ꓖꓶ ꓕꓱ ꓡꓱ ꓢꓯꓼ ꓕꓵꓼ ꓠ ꓗꓷ ꓪ ꓪꓴꓸ ꓡꓰ ꓠꓴ ꓥꓪ ꓔꓯ ꓢꓷꓸ ꓥ꓾ ꓥꓪ ꓠꓴ ꓔꓯ ꓠꓲꓹ ꓠꓵ ꓥ ꓐꓯ ꓢꓲ ꓠꓲ ꓪꓴ-ꓢ ꓔꓯ ꓠꓬ ꓕꓯˍ ꓟꓲ ꓟꓽ ꓠꓽ ꓠꓽ ꓪꓽ ꓘꓴ ꓐꓯˍ ꓟ ꓠꓬ ꓟꓽ ꓠꓽ ꓠꓽ ꓙ ꓡꓯꓽ ꓧꓳ ꓐꓯˍ ꓟ ꓬꓲ ꓟꓸ ꓟꓲꓽ ꓥꓳ꓿ ꓢꓸ ꓬꓲꓼ ꓚꓱꓹ ꓟ ꓕꓽ ꓙꓳ ꓝꓲ꓿ ꓢꓸ ꓬꓲꓼˍ ꓟ ꓠꓲ ꓧꓪꓸ ꓬꓲ ꓕꓽ ꓠꓬ ꓪꓴ-ꓢ ꓗꓹ ꓟꓽ ꓛꓵꓽ ꓡ꓿ ꓮꓸ ꓓꓯꓹ ꓐꓰ ꓲ ꓪꓽ ꓔꓯ ꓬꓲ ꓓꓰꓽ ꓐꓱ ꓗꓪ ꓖꓼ ꓓꓳ ꓩꓴ ꓡ ꓟ ꓖꓶ ꓥ ꓟꓽ ꓛ ꓡꓯ꓾ ꓬꓲ ꓢꓷꓸ ꓛ ꓡꓯ꓾ ꓬꓲ ꓢꓷꓸ ꓡꓯ꓾ ꓕꓲ ꓟꓽ ꓪꓴꓸ ꓠꓬ ꓡꓯ꓾ ꓖꓳ ꓟꓽ ꓪꓴꓸ ꓠꓬ ꓡꓯ ꓐꓯˍ ꓟ ꓑꓶꓸ ꓓꓴ ꓪꓴ-ꓢ ꓤ ꓠꓱ ꓒꓬꓱꓼ ꓡ ꓟꓽ ꓓ꓿ ꓥ ꓪ ꓬꓰ-ꓢꓴ ꓐꓱ ꓶ ꓔꓬ ꓖꓴ ꓙꓳˍ ꓡ ꓐꓯˍ ꓟ ꓡꓲ ꓘꓶꓽ ꓕꓲ ꓘꓶꓽ ꓗꓪ ꓠꓬ ꓬꓰ-ꓢꓴ ꓐꓱ ꓶ ꓔꓬ ꓖꓴ ꓙꓳ ꓢꓴ ꓥ ꓪ꓿ ꓚꓵ ꓚꓵ ꓟ ꓔꓬ ꓖꓴ ꓙꓳ ꓢꓴ ꓠꓬ ꓮꓸ ꓫꓵ ꓥ ꓡ ꓐꓯ ꓕꓯ ꓡꓴꓽ ꓘꓹ 19 ꓕꓱ 8 ꓝꓲꓸ ꓗꓪ ꓡꓳꓸ ꓠꓬ ꓕꓯ ꓢ-ꓘꓰ-ꓬꓴ ꓟꓸ ꓟꓲ ꓐꓳ ꓔ꓿ ꓢ-ꓘꓰ-ꓬꓴ ꓠꓬ ꓚꓵ ꓚꓵ ꓬꓰ-ꓢꓴ ꓔꓯ ꓘꓳ ꓣꓴˍ ꓟ ꓠꓲꓹ ꓟ ꓬꓲ ꓠꓯꓸꓼ ꓗꓪ ꓜꓶꓸ ꓜꓶꓸ ꓙꓳˍ ꓟ ꓔꓯ ꓢꓷꓸ ꓪ ꓓ꓿ ꓬꓲ ꓠꓬ ꓞꓳ ꓐꓳ ꓓꓽ ꓟ ꓥꓳ꓿ ꓢ-ꓘꓰ-ꓬꓴ ꓠꓽ ꓠꓲ ꓝꓲꓸ ꓫꓬꓼ ꓢꓴ ꓐꓯˍ ꓟ ꓠꓬ ꓒ ꓢꓰꓹ ꓖꓳ ꓢꓴ ꓪ ꓔꓲ ꓐꓱ ꓶ ꓬꓲ ꓫꓴꓸ ꓖꓼ ꓢꓴ ꓕꓲ ꓟ ꓟ ꓥꓳ꓿ ꓳꓸ ꓟ ꓡꓰ ꓬꓲ ꓫꓴꓸ ꓖꓼ ꓢꓴ ꓓꓵꓽ ꓡꓰ ꓬꓴ ꓓꓵ ꓙꓲꓽ ꓢꓴ ꓕꓲ ꓟ ꓥ꓿ ꓬꓲ ꓠꓯꓸ ꓘꓪ ꓗꓪ ꓬꓲ ꓪꓽ ꓜꓽ ꓫꓵꓹ ꓬꓰ ꓖꓴ ꓟꓽ ꓓ ꓔ ꓢꓴ ꓕꓲ ꓟ ꓢ-ꓘꓰ-ꓬꓴ ꓥ ꓪ꓿ ꓕꓱ ꓡꓱ ꓗꓷ ꓡꓰ ꓕꓯ ꓬꓲ ꓠꓬ ꓐꓳ ꓗꓸ ꓔꓯꓹ ꓢꓲ ꓕꓲ ꓠꓬꓲ ꓕꓲ ꓠꓬꓲ ꓡꓯꓽ ꓘꓳ ꓝꓲ ꓓꓴ ꓡꓯꓼ ꓶꓸ ꓝꓲ ꓓꓴ ꓐꓯ ꓢꓲ ꓠꓲ ꓝꓲ ꓤ ꓠꓬꓹ ꓕꓲ ꓖ ꓢ ꓢ ꓤ ꓕꓲ ꓖ ꓔ ꓢꓲ ꓟ ꓢ ꓘꓰ ꓣꓳ ꓥꓳ꓿ ꓖꓳ ꓡꓱ ꓥ ꓟꓲ ꓙꓱꓽ ꓡꓱꓸ ꓘꓴꓽ ꓗꓪ ꓬꓰ-ꓢꓴ ꓡ ꓪ ꓐꓯ ꓔ ꓠꓽ ꓠꓲ ꓠꓬꓲꓸ ꓟꓲ ꓠꓽ ꓠꓲ ꓬꓰ-ꓢꓴ ꓔꓯ ꓠꓽ ꓠꓲ ꓟꓽ ꓘꓳ ꓣꓴ ꓟꓽ ꓓ꓾ ꓟꓽ ꓟꓳꓻ ꓟꓽ ꓓ꓿ ꓮ ꓡꓲ ꓥ ꓟꓲ ꓔꓯ ꓘꓳ ꓣꓴ ꓟꓶ ꓡꓰ ꓗꓪ ꓛꓲ꓾ ꓟꓳꓻ ꓡꓰ ꓗꓪ ꓛꓲ ꓢꓯꓼ ꓕꓵꓼ ꓓꓴ ꓥ ꓐꓯ ꓢꓲ ꓬꓲ ꓢ ꓡ ꓐꓳ ꓗꓸ ꓮꓽ ꓙꓵ ꓛꓬꓻ ꓬꓰ ꓢꓲ ꓠꓲ ꓔꓷꓹ ꓖꓰ ꓢꓲ ꓠꓲ ꓞꓳ ꓜꓴꓻ ꓞꓳ ꓟꓯꓼ ꓑꓵ ꓢꓲꓹ ꓜꓲ ꓓꓯ ꓗꓪ ꓛꓲ ꓑꓵ ꓩꓴ ꓡ ꓕꓯ ꓬꓰ-ꓢꓴ ꓮꓽ ꓟꓲ ꓦꓲ ꓗꓪ ꓓꓵꓽ ꓡꓺꓳ꓿ ꓬꓰ-ꓢꓴ ꓮꓽ ꓟꓲ ꓦꓲ ꓗꓪ ꓓꓵꓽ ꓠꓴ ꓡꓰ ꓥꓪ ꓔꓯ ꓘꓳ ꓣꓴ ꓕꓯ ꓥꓪ ꓖꓶ ꓠꓴ ꓦꓬꓼ ꓡ꓿ ꓛꓳꓽ ꓒꓯꓹ ꓕꓲ ꓣꓳ ꓣꓳ ꓟꓳꓻ ꓡꓯꓽ ꓘꓳ ꓡ ꓕꓽ꓾ ꓛꓳꓽ ꓒꓯꓹ ꓥ ꓦꓬꓼ ꓓꓵꓽ ꓖꓰ ꓡꓯ꓾ ꓥ ꓦꓬꓼ ꓙꓰ ꓡꓯ꓾ ꓡꓯꓼ ꓡꓯꓼ ꓐꓯ ꓢꓲ ꓠꓲ ꓖꓳ ꓧꓳꓽ ꓖꓰ ꓡ ꓕꓽ ꓟꓽ ꓖꓰ ꓖꓶ ꓬꓰ ꓟꓽ ꓙꓳ ꓟꓽ ꓖꓰ ꓠ ꓡꓳ꓿ ꓖꓳ ꓡꓱ ꓥ ꓟꓲ ꓛꓳꓽ ꓒꓯꓹ ꓦꓬꓼ ꓙꓰ ꓐꓯ ꓢꓲ ꓠꓲ ꓙꓰ ꓖꓶ ꓠꓲ ꓦꓲ ꓑ ꓕꓬ ꓛꓲ ꓖꓶ ꓗꓹ ꓘꓶꓽ ꓖꓶ ꓟꓽ ꓒꓴ꓾ ꓗꓹ ꓘꓶꓽ ꓖꓶ ꓝꓲꓸ ꓠ ꓔ ꓮ ꓡꓲ ꓟ ꓖꓶ ꓟꓽ ꓠꓬꓲ ꓕꓽ ꓪꓴꓸ ꓗꓪ ꓓꓵꓽ ꓠ ꓡ꓾ ꓓꓵꓽ ꓟꓽ ꓠ꓿ ꓠꓴ ꓡꓲ ꓘꓳ ꓣꓴ ꓠꓲꓹ ꓫꓵ ꓕꓯ ꓬꓰ-ꓢꓴ ꓟꓲ ꓓꓵꓽ ꓡ ꓠꓲꓹ ꓫꓵ꓿ ꓖꓳ ꓡꓱ ꓠꓬꓲ ꓓꓵꓽ ꓬꓰ-ꓢꓴ ꓔꓬ ꓖꓴ ꓙꓳ ꓠꓹ ꓟ ꓠꓬ ꓠꓴ ꓠꓲꓹ ꓟ ꓗꓹ ꓘꓶꓽ ꓒꓴ ꓪꓴꓸ ꓕꓯ ꓠꓬ ꓬꓰ-ꓢꓴ ꓠꓴ ꓠꓯꓸꓼ ꓗꓪ ꓓꓵꓽ ꓡ ꓥꓳ꓿ ꓢ-ꓘꓰ-ꓬꓴ ꓠꓯꓸꓼ ꓗꓪ ꓬꓰ-ꓢꓴ ꓓꓵꓽ ꓡꓰ ꓟ ꓑꓶꓸ ꓓꓴ ꓝꓴꓲ ꓐꓰ ꓬꓰ-ꓢꓴ ꓠꓽ ꓮ ꓔꓲꓸ ꓡꓰ ꓪꓽ ꓟꓽ ꓙꓲ ꓟ ꓑꓶꓸ ꓓꓴ ꓬꓰ-ꓢꓴ ꓠꓲ ꓠꓴ ꓝꓴꓲ ꓙꓳˍ ꓐꓷ ꓖꓶ ꓟꓽ ꓐꓯ ꓖꓴˍ꓾ ꓠꓴ ꓖꓴꓽ ꓙꓴꓽ ꓟ ꓟꓬꓽ ꓜꓲꓼˍ ꓐꓷ ꓫꓸ ꓢꓴ ꓔꓯ ꓕꓲ ꓐꓶꓽ ꓖꓶ ꓖꓶ ꓟꓽ ꓐꓯˍ꓾ ꓮꓸ ꓫꓵ ꓟꓽ ꓐꓯˍ ꓥ ꓟꓲ ꓬꓲ ꓠꓲꓹ ꓟ ꓗꓪ ꓬꓲ ꓪꓴ-ꓢ ꓐꓯ ꓘꓶꓽ ꓡꓰ ꓪꓴ-ꓢ ꓬꓲ ꓦ ꓡꓰ ꓡꓵꓹ ꓔꓴ ꓩꓴ ꓡ ꓢꓲ ꓠꓲ ꓝꓴꓲ ꓔꓯ ꓫꓬꓻ ꓡꓰ ꓝꓲꓳ꓿ ꓮꓽ ꓟꓶ ꓚꓳ ꓕꓱ ꓡꓱ ꓟꓽ ꓬꓲ ꓪ ꓕꓲ ꓒꓯꓼ ꓘꓳꓹ ꓤ ꓠꓬ ꓡꓲ ꓒꓯꓼ ꓡꓲ ꓖꓶˍ ꓥꓳ ꓐꓯ ꓓꓳ ꓟ ꓕꓱ ꓡꓱ ꓐꓯ ꓓꓳ ꓡ ꓗꓪ ꓛꓲ ꓟꓲꓽ ꓓꓽ ꓟ ꓒꓬꓱꓼ ꓡ ꓐꓷ꓿ ꓕꓱ ꓟ ꓠꓬ ꓬꓰ-ꓢꓴ ꓐꓱ ꓶ ꓔꓬ ꓖꓴ ꓙꓳ ꓢꓴ ꓥ ꓡꓳ꓿ ꓕꓲ ꓠꓲꓹ ꓟ ꓕꓲ ꓢꓯꓼ ꓡꓱꓸꓼ ꓬꓲ ꓔꓯ ꓘꓳ ꓣꓴ ꓢꓴ ꓥ ꓡꓳ꓿ ꓝꓲ ꓓꓴ ꓠꓬꓲꓽ ꓕꓱ 37 ꓝꓲꓸ ꓠꓯꓸꓼ ꓗꓪ ꓒꓲ-ꓕꓱ ꓟꓸ ꓟꓲ ꓚ ꓩꓴ ꓡ ꓕꓯ ꓮ ꓬꓲꓼ ꓐꓴ ꓥꓪ ꓠꓴꓽ ꓮ ꓡꓲ ꓬꓰ ꓠꓹ ꓡ ꓐꓯ ꓕꓯ ꓠꓴ ꓪꓽ ꓠꓲꓹ ꓟ ꓡꓶꓸ ꓢꓲ ꓓꓵꓽ ꓙ ꓒꓳꓹ ꓬꓲꓼ ꓡꓯ꓿ ꓖꓳ ꓡꓱ ꓢꓲ ꓬꓰ-ꓢꓴ ꓙꓲ-ꓢꓴ ꓟꓲ ꓗꓪ ꓐꓰ ꓖꓳ ꓓꓱ ꓔꓲꓹ ꓡꓯ ꓕꓱ ꓡꓱ ꓐꓯ ꓪ꓿ ꓖꓳ ꓕꓯ ꓖꓳ ꓕꓲ ꓠꓬꓲ ꓗꓪ ꓖꓳ ꓓꓱ ꓔꓲꓹ ꓡ ꓢꓴ ꓢ ꓔꓴ ꓛꓲ ꓙꓳ ꓡꓰꓳ ꓐꓰ ꓝꓲ ꓓꓴ ꓠꓬꓲꓽ ꓕꓱ 41 ꓝꓲꓸ ꓗꓪ ꓐꓳ ꓔ꓿ ꓚꓵ ꓚꓵ ꓐꓯ ꓥꓳ ꓐꓯ ꓠꓬ ꓠꓲꓹ ꓟ ꓡꓶꓸ ꓡ ꓢꓴ ꓓꓵꓽ ꓙ ꓒꓳꓹ ꓬꓲꓼ ꓡ ꓢꓴ ꓥ ꓧꓶꓸ ꓕꓯ ꓟ ꓟꓽ ꓜꓳꓽ ꓡꓰ ꓐꓷ ꓐꓯˍ ꓟ ꓕꓱ ꓡꓱ ꓬꓲ ꓫꓱꓹ ꓡꓶꓸ ꓡ ꓢꓴ ꓔꓯ ꓐꓯ ꓔꓬ ꓫꓵꓽ ꓥꓳ꓿ ꓝꓲ ꓓꓴ ꓒꓳ-ꓡꓳ ꓐꓯ ꓢꓴ ꓟ ꓕꓱ ꓟ ꓠꓬ ꓦ ꓡꓱ ꓢꓴ ꓔꓯ ꓗꓸ ꓧꓪ ꓒ꓾ ꓢꓲ-ꓔꓲ-ꓩ ꓔꓯ ꓞꓳꓹ ꓒ꓾ ꓢꓲ-ꓔꓲ-ꓩ ꓔꓯ ꓡꓳ ꓓꓰ ꓡꓳ ꓒ꓿ ꓢꓳ-ꓡꓳ ꓥ ꓡꓳ꓿ ꓖꓳ ꓡꓱ ꓥ ꓟꓲ ꓔ-ꓟ-ꓢꓷ ꓗꓪ ꓬꓰ-ꓢꓴ ꓬꓲ ꓔꓯ ꓟꓳꓻ ꓡꓯꓽ ꓘꓳ ꓢꓲ ꓬꓲ ꓙꓽ ꓜꓲꓼ ꓡꓰ ꓗꓸ ꓠꓯꓸ ꓥꓪ ꓠꓬ ꓠꓴ ꓡꓰ ꓗꓸ ꓧꓪ ꓔꓬ ꓟ ꓬꓰ-ꓢꓴ ꓥꓳ ꓐꓰ ꓐꓯ ꓖꓶ ꓡ ꓗꓸ ꓠꓯꓸ ꓬꓲ ꓠꓲꓹ ꓟ ꓗꓪ ꓜꓶꓻ ꓡꓶꓸ ꓩꓴ ꓡ ꓪ꓿ ꓡꓶꓸ ꓩꓴ ꓡ ꓕꓽ ꓠꓽ ꓠꓲ ꓝꓲ ꓓꓴ ꓕꓳ ꓶ ꓠꓯꓸꓼ ꓗꓪ ꓡꓳꓸ ꓠꓬꓹ ꓕꓯ 23 ꓕꓱ ꓖ ꓡꓯ ꓖ ꓙꓲ ꓗꓪ ꓥ ꓟꓽ ꓢꓷ꓿ ꓮꓽ ꓖ ꓑꓴ ꓠꓲ ꓬꓲ ꓡꓯꓼ ꓒꓯꓹ ꓗꓪ ꓞꓳꓹ ꓢꓲ ꓠꓲ ꓟꓷꓽ ꓠꓷꓹ ꓝꓸ ꓡ ꓪ꓿ ꓙꓽ ꓧꓶꓹ ꓕꓱ ꓟ ꓬꓲ ꓢꓲ ꓒꓽ ꓔꓯ ꓕꓱ ꓡꓱ ꓗꓷ ꓡꓰ ꓥꓳ ꓐꓯ ꓥ ꓟꓲ ꓙꓱ-ꓣꓴ-ꓢ-ꓡꓱ ꓗꓪ ꓫꓵꓻ ꓠꓹ ꓟ ꓢꓲ ꓒꓽ ꓐꓱ ꓶ ꓫꓵꓻ ꓠꓹ ꓟ ꓥꓪ ꓙꓽ ꓖꓶ ꓔ ꓡꓳ ꓐꓯꓳ꓿ ꓒꓳ-ꓡꓳ ꓠꓲꓹ ꓟ ꓡꓶꓸ ꓡꓰ ꓡꓶꓸ ꓟꓽ ꓙꓲˍ ꓟ ꓧꓶꓸ ꓕꓯ ꓠꓬ ꓬꓰˍ ꓥ ꓟꓲ ꓪꓴ-ꓢ ꓔꓯ ꓢꓷꓸ ꓡꓰ ꓗꓸ ꓠꓯꓸ ꓔꓶ ꓢꓲ ꓓꓵꓽ ꓓꓶ ꓡꓰ ꓓꓶ ꓓꓶ ꓩꓸ ꓢꓴ ꓜꓴ ꓟ ꓠꓽ ꓠꓲ ꓥ ꓪꓽ ꓳꓸ ꓟ ꓠꓽ ꓠꓲ ꓬꓰ-ꓢꓴ ꓐꓱ ꓶ ꓔꓬ ꓖꓴ ꓙꓳˍ ꓢꓴ ꓟ ꓥꓳ꓿ ꓧꓶꓸ ꓕꓯ ꓬꓲ ꓫꓱꓹ ꓟ ꓔꓯ ꓓꓶ ꓩꓴ ꓠꓲꓹ ꓟꓽ ꓫꓵ ꓠꓽ ꓩꓴ ꓠꓲꓹ ꓟꓽ ꓫꓵ ꓕꓯ ꓡꓱ ꓔꓲ ꓟꓯꓼ ꓚꓳꓸ ꓢꓴ ꓟ ꓠꓽ ꓠꓲ ꓮ ꓡꓲ ꓥ ꓟꓲ ꓬꓰ-ꓢꓴ ꓐꓱ ꓶ ꓔꓬ ꓖꓴ ꓟꓽ ꓙꓳ ꓕꓯꓽ ꓢꓲ ꓒꓬꓱꓽ ꓫꓬ ꓢꓴ ꓒꓬꓱꓼ ꓡ꓿ ꓟ-ꓘꓳ 10 ꓕꓱ 29 ꓝꓲꓸ ꓠꓯꓸꓼ ꓗꓪ ꓡꓳꓸ ꓠꓬ ꓕꓯ ꓬꓰ-ꓢꓴ ꓐꓱ ꓶ ꓬꓲ ꓦꓲ ꓬꓲꓼ ꓤ ꓠꓬꓲ ꓤ ꓮꓽ ꓐꓽ ꓮ ꓟ ꓦ ꓟꓲ ꓮꓽ ꓙꓵ ꓡꓳ ꓔ ꓬꓰ ꓢꓴ ꓠꓬ ꓕꓲ ꓦꓯꓻ ꓝꓸ ꓟꓶˍ ꓥꓳ ꓐꓰ ꓕꓱ ꓡꓱ ꓐꓯ ꓔ꓿ ꓖꓳ ꓡꓱ ꓥ ꓟ ꓑꓶꓸ ꓓꓴ ꓒꓲ-ꓕꓱ ꓐꓴ ꓠꓽ ꓪꓴꓸ ꓡꓰ ꓐꓯ ꓪ꓾ ꓥ ꓠꓴꓽ ꓠꓽ ꓥ ꓠꓴꓽ ꓤ ꓟꓶ ꓖꓶ ꓡꓳ ꓦꓲꓳ꓾ ꓥ ꓠꓴꓽ ꓮꓽ ꓐꓽ ꓮ ꓟ ꓖꓶ ꓡꓳ ꓦꓲꓳ꓾ ꓥ ꓠꓴꓽ ꓡꓯꓸ ꓫꓵꓽ ꓟꓶˍ ꓐꓯ ꓔ꓿ ꓠꓴ ꓪꓽ ꓠꓬ ꓟꓲ ꓠꓯ ꓖꓶ ꓕꓲ ꓦꓬꓼ ꓝꓸ ꓟꓶˍ ꓥꓳ꓾ ꓟꓴꓽ ꓗꓪ ꓖꓶ ꓕꓲ ꓦꓬꓼ ꓝꓸ ꓟꓶˍ ꓥꓳ ꓐꓰ ꓐꓯ ꓖꓶ ꓗꓷꓳ꓿ ꓕꓳ ꓟ ꓠꓬ ꓟ-ꓘꓳ 10 ꓕꓱ 29 ꓝꓲ ꓠꓯꓸꓼ ꓗꓪ ꓬꓲꓼ ꓤ ꓠꓬꓲ ꓤ ꓪꓴꓸ ꓡꓰ ꓐꓯˍ ꓟ ꓠꓬ ꓮꓸ ꓫꓵ ꓪꓴꓸ ꓠꓬꓲ ꓐꓯ ꓥ ꓐꓯ ꓕꓯ ꓮꓽ ꓐꓽ ꓮ ꓟ ꓕꓯꓽ ꓢ ꓣꓳ ꓚꓲꓸˍ ꓟ ꓥ ꓪꓴ-ꓢ꓾ ꓕꓲ ꓦꓲ ꓢꓴ ꓕꓯꓽ ꓢ ꓣꓳ ꓚꓲꓸˍ ꓟ ꓖꓶ ꓪꓴ-ꓢ꓾ ꓪꓴ-ꓢ ꓔꓯ ꓠꓬ ꓙꓵꓽ ꓟꓳꓻ ꓓꓵ ꓗꓪ ꓕꓱ ꓡꓱ ꓣꓳ ꓓꓵ ꓢꓪꓸ ꓖꓶ ꓔ ꓢꓲ ꓠꓲ ꓠꓱꓸ ꓐꓯꓼ ꓟ ꓠꓬ ꓕꓱ ꓡꓱ ꓬꓲ ꓗꓳ ꓓꓱ ꓬꓲ ꓕꓯ ꓡꓱ ꓐꓰ ꓢꓪꓸ ꓩꓴ ꓡ ꓕꓯ ꓮꓽ ꓘꓶꓹ ꓣꓳ ꓚꓲꓸˍ ꓟ ꓬꓰ-ꓢꓴ ꓔꓯ ꓚꓵ ꓚꓵ ꓠꓲꓹ ꓠꓵˍ ꓟ ꓗꓸ ꓚꓵ꓾ ꓬꓰ-ꓢꓴ ꓔꓯ ꓘꓳ ꓣꓴˍ ꓟ ꓗꓸ ꓚꓵ ꓥ ꓪ꓿ ꓖꓳ ꓠꓬꓲ ꓬꓰ-ꓢꓴ ꓔꓯ ꓠꓬ ꓣꓳ ꓪꓴꓸ ꓓꓵ ꓗꓪ ꓙꓵꓽ ꓢꓴ꓾ ꓣꓳ ꓔꓯ ꓧꓳꓽ ꓢꓴ꓾ ꓬꓰ-ꓢꓴ ꓐꓯ ꓘꓶꓽ ꓔꓯ ꓓꓽ ꓪꓴꓸ ꓠ ꓠꓹ꓾ ꓠꓱꓸ ꓐꓯꓼ ꓟ ꓔꓯ ꓠꓬ ꓓꓽ ꓚꓸ ꓠ ꓠꓹ ꓕꓱ ꓡꓱ ꓬꓰˍ ꓟ ꓪꓴꓸ ꓟ ꓠꓬ ꓬꓰ-ꓢꓴ ꓔꓯ ꓚꓵ ꓚꓵ ꓘꓳ ꓣꓴ ꓢꓴ ꓠꓬ ꓬꓲ ꓢꓶꓽ ꓟꓽ ꓓꓱꓽ ꓟꓽ ꓗꓷ ꓡꓰ꓿ ꓮꓽ ꓘꓶꓸ ꓟꓽ ꓓꓱꓽ ꓟ ꓠꓬ 30 ꓑꓳꓸ ꓕꓲ ꓑꓳꓸ ꓫꓵꓸ ꓔ ꓟ ꓗꓪ 60 ꓑꓳꓸ ꓖꓳ ꓟ ꓕꓯꓽ ꓢꓲ ꓗꓪ ꓠꓬ ꓟꓵꓽ ꓙꓲˍ ꓟ ꓗꓪ ꓠꓬ ꓕꓲ ꓦꓯꓻ ꓑꓳꓸ ꓐꓰ ꓒꓬꓱꓼ ꓡꓳ ꓙꓳ꓿ ꓖꓳ ꓡꓱ ꓥ ꓟ ꓑꓶꓸ ꓓꓴ ꓐꓯ ꓠꓲꓹ ꓫꓵˍ ꓟ ꓕꓱ ꓟ ꓠꓬ ꓬꓰ-ꓢꓴ ꓐꓱ ꓶ ꓔꓬ ꓖꓴ ꓠꓬ ꓡꓲ ꓖ ꓛꓲ ꓢꓪꓸ ꓟꓶ ꓓ ꓐꓷ ꓐꓯ ꓓꓴ ꓟ ꓕꓱ ꓡꓱ ꓢꓪꓸ ꓟꓶ ꓓ꓿ ꓔꓶ ꓟꓽ ꓘꓳ ꓣꓴ ꓢꓴ ꓠꓬ ꓙꓱ-ꓣꓴ-ꓢ-ꓡꓱ ꓢꓴ ꓬꓰ-ꓢꓴ ꓔꓯ ꓕꓯꓼ ꓔꓶꓸ ꓢꓴ ꓐꓰ ꓒꓬꓱꓼ ꓡꓳ꓿ ꓳꓸ ꓟ ꓠꓬ ꓟꓽ ꓘꓳ ꓣꓴˍ ꓟ ꓟꓲ ꓠꓯ ꓡ ꓞꓳˍ ꓟꓲ ꓮ ꓟꓬ ꓟꓸ ꓥ ꓟꓲ ꓘꓳ ꓣꓴ ꓠꓲꓹ ꓟꓽ ꓫꓵ ꓥ ꓪ꓿ ꓖꓳ ꓡꓱ ꓥ ꓟꓲ ꓕꓯꓽ ꓢꓲ ꓗꓪ ꓘꓳ ꓣꓴ ꓢꓴ ꓠꓬ ꓦ ꓡꓱ ꓒꓬꓱꓽ ꓫꓬꓹ ꓢꓴ ꓖꓳ ꓓꓱ ꓔꓲꓹ ꓢꓴ ꓦ ꓡꓱˍ ꓟ ꓘꓴ ꓜꓲ ꓞꓳ ꓠꓯꓸꓼ ꓗꓪ ꓓꓵꓽ ꓡ ꓢꓴ ꓟ ꓪꓴ ꓢꓲ ꓠꓲꓹ ꓟ ꓬꓲ ꓘꓴꓽ ꓟ ꓠꓲꓹ ꓟꓽ ꓓꓵꓽ ꓡ꓿ ꓬꓴ-ꓓ ꓥ ꓟꓲ ꓞꓲ ꓠꓬꓲꓽ ꓣꓳ ꓗꓳꓸ ꓡꓳ ꓗꓪ ꓬꓰ-ꓢꓴ ꓛꓳꓽ ꓒꓯꓹ ꓞꓲ ꓠꓬꓲꓽ ꓣꓳ ꓗꓳꓸ ꓡꓳ ꓗꓪ ꓐ ꓞꓹ ꓢꓴ ꓥꓳ꓿ ꓳ ꓡꓱ ꓥ ꓟꓲ ꓠꓲꓹ ꓟ ꓕꓱ ꓟ ꓟꓽ ꓐ ꓡ꓾ ꓗꓳ ꓓꓱꓽ ꓟ ꓓꓰꓽ ꓐ ꓡ꓾ ꓬꓲ ꓒꓬꓱꓽ ꓓꓰꓽ ꓫꓬꓹ ꓗꓷ ꓖꓶ ꓡ꓿ ꓠꓬꓲꓸ ꓟꓲ ꓦ ꓡꓱ ꓢꓴ ꓗꓳꓸ ꓡꓳ ꓗꓪ ꓥ ꓟꓲ ꓒꓬꓱꓽ ꓫꓬꓹ ꓢꓴ꓾ ꓪꓴ-ꓢ ꓐꓯ ꓘꓶꓽ ꓐꓯˍ ꓟ ꓡꓰ ꓐꓰ ꓠꓲꓹ ꓟ ꓡꓶꓸ ꓟꓽ ꓐ ꓡ꓿ ꓟꓬ ꓡꓴ ꓠꓽ ꓙꓳˍ ꓖꓶ ꓧꓪꓽ ꓞꓷꓹ ꓟ ꓟꓽ ꓗꓷ ꓡ꓿ ꓧꓪꓽ ꓞꓷꓹ ꓐꓯˍ ꓟ ꓠꓬ ꓕꓲ ꓢꓲꓽ ꓫꓬ ꓟ ꓦ꓾ ꓠꓬꓲꓽ ꓪꓴ-ꓢ ꓐꓯ ꓘꓶꓽ ꓕꓱ ꓟ ꓥꓳ꓿ ꓪꓴ-ꓢ ꓐꓯ ꓘꓶꓽ ꓠꓴ ꓠꓯꓸꓼ ꓗꓪ ꓙꓳˍ ꓠꓬ ꓢꓲꓽ ꓫꓬ ꓟ ꓠꓴ ꓠꓯꓸꓼ ꓗꓪ ꓙꓳˍ꓿ ꓪꓴ-ꓢ ꓐꓯ ꓘꓶꓽ ꓔꓯ ꓠꓴ ꓒꓵꓽ ꓛꓳˍ ꓠꓬ ꓢꓲꓽ ꓫꓬ ꓟ ꓔꓯ ꓠꓴ ꓠ ꓠꓹ ꓔꓬ ꓟ ꓥ ꓪ꓿ ꓢꓲꓽ ꓫꓬ ꓟ ꓐꓰ ꓪꓴ-ꓢ ꓐꓯ ꓘꓶ ꓠꓬ ꓧꓹ ꓟꓽ ꓙꓵ ꓬꓲ ꓕꓲ ꓔ ꓔ ꓓꓳ ꓓꓴ ꓟ ꓥꓳ꓿ ꓖꓳ ꓡꓱ ꓠꓬꓲ ꓕꓯꓽ ꓢꓲ ꓒꓬꓱꓽ ꓫꓬ ꓢꓴ ꓣꓳ ꓕꓽ ꓬꓰ꓿ ꓢ ꓬꓲꓽ ꓢꓴ ꓥ ꓟꓲ ꓥ ꓠꓬꓲꓸ ꓟꓬ ꓕꓲ ꓔ ꓠꓲ ꓕꓲ ꓔ ꓠꓲ ꓠꓬꓲ ꓡꓰ ꓔ ꓠꓲ ꓖꓳ ꓡꓱ ꓔ ꓠꓲ ꓕꓲ ꓫꓵꓽ ꓫꓵꓽ ꓑ ꓧꓳꓹ ꓓꓰꓽ ꓒꓲꓸ ꓫꓵꓽ ꓢꓴ ꓣꓳ ꓬꓰ ꓟꓽ ꓓ꓿ ꓕꓱ ꓡꓱ ꓬꓰˍ ꓟ ꓟꓲ ꓮꓸ ꓫꓵˍ ꓟꓲ ꓙꓲ ꓖꓴ ꓟꓽ ꓙꓳ ꓡ꓿ ꓖꓳ ꓡꓱ ꓠꓬꓲ ꓣꓳ ꓠꓬ ꓡꓯꓼ ꓡꓳ ꓛꓲ ꓡꓳ ꓡꓳˍ ꓡꓰ ꓐ ꓡ ꓟ ꓕꓲ ꓒꓳꓹ ꓗꓪ ꓣꓳ ꓟꓽ ꓐ ꓡ ꓟ ꓔꓯ ꓪꓴ-ꓢ ꓢꓲ ꓮ ꓡꓲ ꓢꓲ ꓕꓲ ꓟ ꓮ ꓡꓲ ꓗꓹ ꓐꓯˍ ꓟ ꓔꓯ ꓟꓲ ꓪꓴ-ꓢ ꓢꓲ ꓐ ꓡ ꓝꓴ ꓑꓴ ꓚꓳꓸ ꓠꓯꓼ ꓠꓲ ꓟꓲꓽ ꓕꓯ ꓕꓱ ꓡꓱ ꓓꓯ ꓟ ꓕꓲ ꓔꓲ ꓟꓲꓽ ꓕꓯ ꓓꓯ ꓟ ꓕꓲ ꓥ ꓪ꓿ ꓠꓴ ꓔꓯ ꓘꓶꓻ ꓡꓶꓽ ꓓꓴ ꓕꓲ ꓫꓵꓽ ꓫꓵꓽ ꓙꓳ ꓡ ꓥ ꓟꓲ ꓪꓴ-ꓢ ꓬꓲ ꓢꓲ ꓥꓳ ꓡꓯ꓿ ꓮ ꓡꓲ ꓪꓴ-ꓢ ꓢꓲ ꓔꓯ ꓠꓬ ꓕꓱ ꓟ ꓥ ꓤ ꓥ ꓠꓱ ꓟ ꓔꓯ ꓠꓬ ꓕꓲ ꓔ ꓟ ꓑꓶꓸ ꓓꓴ ꓬꓲ ꓕꓲ ꓔ ꓫꓬ ꓬꓲ ꓠꓲꓹ ꓟ ꓠꓽ ꓠꓲꓹ ꓡꓰ ꓟꓽ ꓔ꓿ ꓬꓲ ꓗꓳ ꓓꓱꓽ ꓟꓽ ꓑꓲ ꓡ ꓖꓶ ꓬꓲ ꓠꓲꓹ ꓟ ꓠꓯ ꓥ ꓔꓯ ꓑꓲ ꓡ ꓥ ꓐꓯˍ ꓟ ꓠꓲꓹ ꓟ ꓠꓯꓸꓼ ꓗꓪ ꓪꓴꓸ ꓡꓰ ꓪꓴ-ꓢ ꓔꓯ ꓕꓯ ꓟꓲ ꓓꓽ ꓪꓴꓸ ꓚꓬꓹ ꓔ ꓟ ꓠꓬ ꓬꓰ-ꓢꓴ ꓐꓱ ꓶ ꓔꓬ ꓖꓴ ꓙꓳ ꓢꓲ ꓬꓰ-ꓢꓴ ꓔꓬ ꓠꓬ ꓐꓲ ꓜꓲ ꓡꓰˍ ꓟ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓚ ꓡꓯꓽ ꓧꓪ ꓟ ꓠꓬ ꓬꓰ-ꓢꓴ ꓐꓱ ꓶ ꓠꓴ ꓠꓯꓸꓼ ꓗꓪ ꓥꓪ ꓠꓯꓸꓼ ꓗꓪ ꓔꓬ ꓖꓴ ꓙꓳ ꓝꓲ꓿ ꓬꓰ-ꓢꓴ ꓣꓳ ꓠꓯꓸꓼ ꓗꓪ ꓔꓬ ꓐꓯ ꓕꓯ ꓢꓲꓽ ꓫꓬ ꓕꓳ ꓶ ꓗꓪ ꓐꓯ ꓔ ꓟ ꓡꓰ ꓐꓰ ꓠꓴ ꓟꓲ ꓠꓲꓹ ꓟ ꓡꓶꓸ ꓢꓲ ꓡꓯꓼ ꓫꓵ ꓠꓲꓹ ꓡꓶꓸ ꓢꓲ ꓡꓶꓸ ꓢꓲ ꓛꓳ ꓫꓱꓽ ꓙˍ ꓟ ꓠꓬ ꓬꓰ-ꓢꓴ ꓣꓳ ꓠꓯꓸꓼ ꓗꓪ ꓘꓳ ꓣꓴ ꓟꓶˍ ꓟ ꓥ ꓪ ꓐꓯ ꓢꓲ ꓬꓰ-ꓢꓴ ꓐꓱ ꓶ ꓔꓬ ꓖꓴ ꓙꓳˍ ꓡ ꓐꓯˍ ꓟ ꓗꓪ ꓐꓰ ꓙꓻ ꓡꓯꓽ ꓘꓳˍ ꓕꓯ ꓕꓱ ꓗꓪ ꓥꓳ꓿ ꓟꓸ ꓟꓲ ꓐꓱ ꓶ ꓕꓱ ꓗꓪ ꓙꓳ ꓪꓽ ꓘꓴ ꓩꓴ ꓡ ꓠꓲ ꓐꓹ ꓐ ꓪꓴ-ꓢ ꓳ꓾ ꓠꓴ ꓔꓯ ꓫꓸ ꓟꓳ꓿ ꓟꓲ ꓠꓯ ꓕꓱ ꓟ ꓠꓯꓸꓼ ꓗꓪ ཚོགས ꓤ ꓪꓽ ꓤ ꓮ ꓟꓬ ꓔꓴ ꓮ ꓟꓬ ꓟꓶꓽ ꓙꓳˍ ꓥ ꓟꓲ ꓬꓰ-ꓢꓴ ꓠꓯꓸꓼ ꓗꓪ ꓟꓽ ꓔꓬ ꓕꓯ ꓠꓽ ꓮꓸ ꓫꓵˍ ꓟꓲ ꓣꓱꓽ ꓬꓯꓼ ꓖꓴ ꓟꓽ ꓙꓳ꓿ ꓟꓲ ꓠꓯ ཚོགས ꓤ ꓐꓴ ꓧꓪꓽ ꓗꓳ ꓓꓱꓽ ꓠꓬꓲ ꓢꓯꓸ ꓔꓬ ꓥ ꓟꓲ ꓬꓰ-ꓢꓴ ꓙꓳ ꓢꓴ ꓔꓯ ꓠꓽ ꓢꓯꓼ ꓟꓬ ꓖꓶ ꓡ꓿ ꓬꓰ-ꓢꓴ ꓟꓽ ꓙꓳ ꓢꓴ ꓔꓯ ꓠꓽ ꓐꓯ ꓟꓴ ꓘꓶꓽ ꓢꓲ ꓠꓲ ꓫꓸ ꓙꓵˍ ꓟ ꓗꓪ ꓡꓳ ꓩꓴ ꓡ ꓓꓴ ꓕꓲ ꓔꓲ ꓥ ꓪ꓿ ꓖꓳ ꓡꓱ ꓠꓬꓲ ꓬꓰ-ꓢꓴ ꓐꓱ ꓶ ꓔꓬ ꓖꓴ ꓙꓳˍ ꓡ ꓐꓯ ꓕꓯ ꓠꓬ ꓬꓰ-ꓢꓴ ꓔꓯ ꓘꓳ ꓣꓴ ꓠꓹ ꓟ ꓔꓬ ꓖꓴ ꓙꓳ ꓠꓹ ꓟ ꓕꓱ ꓟ ꓡꓲ ꓕꓲ ꓣꓳ ꓥ ꓟꓲ ꓠꓲꓹ ꓟ ꓠꓲꓹ ꓡꓶꓸ ꓢꓲꓽ ꓡꓶꓸ ꓢꓲ ꓠꓲ ꓐꓹ ꓐꓽꓳ ꓥꓪ ꓠꓴꓽ ꓠꓬ ꓠꓴ ꓔꓯ ꓕꓯˍ ꓟꓲ ꓟꓳꓼ ꓡꓳ ꓢ ꓘꓪ ꓠꓴ ꓠꓯꓸꓼ ꓗꓪ ꓡꓱꓼ ꓔꓬ ꓐ ꓡ ꓠꓹ ꓟ ꓠꓴ ꓦ ꓡꓰ ꓥꓪ ꓠꓴꓽ ꓔꓯ ꓧꓳꓽ ꓙ ꓡꓯ ꓠꓴ ꓔꓯ ꓫꓸ ꓟꓳ ꓟꓸ ꓟꓲ ꓕꓽ ꓟꓲ ꓡꓲ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿